ꓥ ꓪ ꓠꓲꓹ ꓠꓵ ꓟ ꓫꓬꓹ ꓧꓪ ꓪ ꓮꓽ ꓙꓵ ꓢꓴ ꓐꓴ ꓠꓯꓸꓼ ꓗꓪ ꓢꓲ ꓒ ꓣꓱꓽ ꓛꓰ ꓕꓲ ꓡꓬ ꓐꓰ ꓙꓳ ꓝꓲ ꓟ ꓠꓲꓹ ꓟꓲ ꓕꓲ ꓡꓬ ꓐꓰ ꓣꓳ ꓐꓴ ꓪꓴ-ꓢ ꓐꓯ ꓘꓶ ꓢꓳ ꓠꓹ ꓟ ꓐꓱ ꓶ ꓬꓲ ꓙꓵꓹ ꓖꓶ ꓡ ꓢꓴ ꓓꓽ ꓪꓴꓸ ꓠꓬ ꓪꓴ-ꓢ ꓔꓯ ꓫꓸ ꓟꓳˍ ꓡꓳ꓿ ꓠꓬꓲꓽ ꓘꓶꓽ ꓠꓽ ꓠꓲ ꓕꓱ ꓗꓪ ꓮꓽ ꓙꓵ ꓧꓳꓽ ꓢꓴ ꓟꓸ ꓒ ꓔꓯ ꓥ ꓟꓲ ꓮꓽ ꓘꓶꓸ ꓫꓸ ꓟꓳ ꓕꓱ ꓡꓱ ꓐꓯ ꓠꓲꓹ ꓫꓵˍ ꓫꓵꓽ ꓪꓴꓸ ꓠꓬ ꓐꓯ ꓠꓬ ꓪꓴ-ꓢ ꓐꓯ ꓘꓶꓽ ꓗꓪ ꓐꓰ ꓗꓳꓸ ꓑꓳꓸ ꓔ ꓑꓳꓸ ꓢꓯꓼ ꓖꓶ ꓠꓹ ꓟ ꓬꓲ ꓙꓵꓻ ꓕꓱ ꓟ ꓠꓽ ꓠꓲ ꓟꓽ ꓓ ꓒꓵꓽ ꓡꓳ ꓬꓰ ꓓꓴ ꓟ ꓥ ꓡꓳ ꓐꓯˍ ꓥ꓿ ꓳ ꓟ ꓑꓶꓸ ꓓꓴ ꓠꓲ ꓠꓲꓹ ꓟꓲ ꓕꓲ ꓡꓬ ꓐꓰ ꓪꓴ-ꓢ ꓐꓯ ꓘꓶꓽ ꓢꓳ ꓙ ꓡꓯꓽ ꓘꓳ ꓠꓲꓹ ꓫꓵˍ ꓟ ꓠꓬ ꓗꓳ-ꓡꓳ-ꓫꓲ ꓕꓳ ꓶ 4 ꓕꓱ 6 ꓝꓲ ꓗꓪ ꓟꓽ ꓟꓸ ꓟꓲ ꓥ ꓡꓳ꓿ ꓠꓴ ꓪꓽ ꓢꓸ ꓕꓱ ꓘꓶꓽ ꓠꓬ ꓮ ꓕꓯˍ ꓟꓲ ꓠ ꓠꓹ ꓟꓲ ꓢꓲ ཚ་ꓐꓳˍ ꓡꓰ ꓐꓰ ꓛꓲ ꓔꓬ ꓝꓲ ꓢꓲ ꓠꓬꓲ ꓮ ꓡꓲ ꓕꓲ ꓣꓳ ꓔꓯˍ ꓟꓲ ꓙꓳˍ ꓟ ꓐꓯ ꓘꓶꓽ ꓡꓰ ꓒꓳꓹ ꓖꓶ ꓐ ꓡ ꓝꓲ꓿ ꓠꓴ ꓪꓽ ꓢꓸ ꓕꓱ ꓘꓶꓽ ꓠꓬ ꓮ ꓕꓯˍ ꓟꓲ ꓠ ꓠꓹ ꓟꓲ ꓢꓲ ཚ་ꓐꓳˍ ꓡꓰ ꓐꓰ ꓛꓲ ꓔꓬ ꓝꓲ ꓢꓲ ꓠꓬꓲ ꓮ ꓡꓲ ꓕꓲ ꓣꓳ ꓔꓯˍ ꓟꓲ ꓙꓳˍ ꓟ ꓐꓯ ꓘꓶꓽ ꓡꓰ ꓒꓳꓹ ꓖꓶ ꓐ ꓡ ꓝꓲ꓿ ꓥꓳ ꓠꓲꓹ ꓟꓲ ꓕꓲ ꓕꓲ ꓘꓶꓽ ꓟ ꓔꓯ ꓕꓲ ꓟꓳꓽ ꓣꓳ ꓢꓲ ꓙꓻ ꓡꓯꓽ ꓘꓳ ꓠꓲꓹ ꓫꓵˍ ꓓꓴ ꓟ ꓠꓽ ꓠꓲ ꓤ ꓟꓳ ꓐꓯˍ ꓟ ꓕꓲ ꓕꓲ ꓘꓶꓽ ꓗꓪ ꓐꓰ ꓐꓯ ꓠꓲꓹ ꓫꓵˍ ꓠꓲ ꓠꓴ ꓟ ꓫꓬꓹ ꓧꓪ ꓐꓴ ꓕꓲ ꓝꓲꓸ ꓟ ꓠꓽ ꓠꓲ ꓮ ꓔ ꓐꓯ ꓕꓽ ꓟ ꓥ꓿ ꓟꓶꓽ ꓦ ꓟ ꓖꓶ ꓠꓲ ꓮꓽ ꓠꓲꓹ ꓫꓵ ꓠꓲꓹ ꓮ ꓡꓲ ꓟꓽ ꓔ ꓐꓷˍ ꓟ ꓥ꓿ ꓞꓲ ꓠꓲꓹ ꓠꓽ ꓠꓲ ꓮ ꓡꓲ ꓗꓹ ꓥ ꓟꓽ ꓢꓷ ꓟꓶꓽ ꓦ ꓟ ꓖꓶ ꓮꓸ ꓓꓲꓽ ꓕꓲ ꓦ ꓐꓴ ꓢꓲ ꓠꓲ ꓟꓶꓽ ꓦ ꓦ ꓟ ꓑꓶꓸ ꓓꓴ ꓠꓲ ꓛꓲ ꓕꓲ ꓡꓯꓼ ꓕꓲ ꓓꓴ ꓐꓯ ꓖꓴ ꓟꓽ ꓓ ꓕꓲ ꓕꓲ ꓔꓳꓹ ꓜꓳꓽ ꓔꓬ꓿ ꓕꓲ ꓪꓴꓸ ꓧꓪ ꓕꓽ ꓠꓽ ꓠꓲ ꓢꓯꓸ ꓗꓯ ꓜꓶꓽ ꓢꓴ ꓥꓳ ꓐꓯ ꓕꓽ ꓠꓽ ꓠꓲ ꓬꓲ ꓪꓴꓻ ꓟ ꓙꓲ ꓙꓲ ꓤ ꓔꓲ ꓟꓽ ꓕꓴ ꓪ ꓬꓰ ꓬꓲ ꓟꓲꓽ ꓦꓲ ꓟ ꓟꓽ ꓙꓳˍ꓿ ꓮ ꓕꓽ ꓮ ꓡꓲ ꓐꓯ ꓬꓲ ꓐꓯꓼ ꓟ ꓖꓶ ꓮꓽ ꓘꓶꓸ ꓟꓽ ꓙꓲˍ ꓕꓽ ꓠꓽ ꓠꓲ ꓡꓱꓸ ꓢꓴ ꓖꓶ ꓐꓯ ꓖꓴ ꓟꓽ ꓓ ꓕꓲ ꓕꓲ ꓔ ꓚꓰꓼ ꓐꓷ꓿ ꓪꓴꓸ ꓕꓽ ꓠꓽ ꓠꓲ ꓞꓲ ꓠꓲꓹ ꓕꓲ ꓘꓳꓽ ꓟ ꓠꓽ ꓐꓶꓽ ꓡ ꓘꓳˍ ꓐꓯ ꓚꓰꓼˍ ꓬꓳ꓿ ꓮ ꓑꓶꓸ ꓓꓴ ꓥ ꓠꓽ ꓠꓲ ꓐꓶꓽ ꓡ ꓘꓳ ꓐꓯ ꓓꓴ ꓟ ꓔꓯ ꓥ ꓮꓽ ꓟꓲ ꓫꓵ ꓟꓬ ꓢꓲ ꓑ ꓙꓽ ꓠꓬꓲ ꓢꓷꓸ ꓢꓷꓸ ꓔ ꓠꓯ ꓪꓴꓸ ꓐꓯ ꓖꓶ ꓮ ꓡꓲ ꓕꓲ ꓘꓳ ꓮ ꓡꓲ ꓕꓲ ꓘꓳ ꓐꓯ ꓓꓴ ꓟ ꓟꓽ ꓢꓷꓸ ꓠꓬꓲ ꓠꓯ ꓟꓽ ꓥ꓿ ꓪꓴꓸ ꓕꓽ ꓞꓲ ꓠꓲꓹ ꓠꓽ ꓠꓲ ꓐꓶꓽ ꓡ ꓤ ꓠꓴ ꓕꓲ ꓜꓴ ꓟ ꓡꓯꓼ ꓒꓯꓹ ꓝꓸ ꓤ ꓘꓳ ꓥ ꓕꓱ ꓡꓱ ꓐꓯ ꓚꓰꓼ ꓬꓳ꓿ ꓮ ꓟ ꓠꓽ ꓠꓲ ꓬꓲ ꓧꓹ ꓤ ꓔꓳ ꓐꓯ ꓗꓹ ꓔꓳ ꓫꓬꓼ ꓤ ꓟꓳ ꓓꓴ ꓔꓯ ꓟꓳꓸ ꓥ꓿ ꓮ ꓟ ꓑꓶꓸ ꓓꓴ ꓠꓲ ꓕꓲ ꓗꓪ ꓕꓲ ꓐꓯ ꓠꓴ ꓪꓽ ꓢꓸ ꓕꓱ ꓘꓶꓽ ꓠꓬ ꓮ ꓕꓯˍ ꓟꓲ ꓠ ꓠꓹ ꓟꓲ ꓢꓲ ꓞꓽ ꓐꓳˍ ꓡꓰ ꓐꓰ ꓛꓲ ꓔꓬ ꓝꓲ ꓕꓲ ꓐꓯ ꓮ ꓑꓶꓸ ꓓꓴ ꓮꓽ ꓟꓬꓹ ꓧꓪꓽ ꓗꓪ ꓫꓸ ꓕꓱˍ ꓟ ꓐꓯ ꓘꓶꓽ ꓕꓱ ꓟ ꓠꓽ ꓠꓲ ꓢꓴ ꓐꓱ ꓶ ꓛꓵꓸ ꓫꓬꓼ ꓮꓽ ꓘꓶꓸ ꓕꓱ ꓪ ꓟꓽ ꓖꓬ ꓥ ꓠꓽ ꓠꓲ ꓮ ꓔ ꓐꓯ ꓕꓽ ꓠꓲ ꓟꓶ ꓥ ꓢꓴ ꓠꓲ ꓥ ꓔꓯ ꓕꓲ ꓘꓶꓽ ꓔꓲ ꓐꓯ ꓡ ꓥꓳ ꓐꓯ ꓠꓽ ꓠꓲ ꓥ ꓠꓽ ꓠꓲ ꓔ ꓛꓲ ꓩꓴˍ ꓠꓴ ꓟ ꓘꓶꓽ ꓥ ꓢꓴ ꓔꓯ ꓒꓳꓹ ꓧꓪ ꓡꓰ ꓠꓹ ꓟ ꓘꓶꓽ ꓟꓬꓽ ꓟꓬꓽ ꓕꓱ ꓙꓽ꓿ ꓮ ꓑꓶꓸ ꓓꓴ ꓕꓲ ꓗꓪ ꓠꓽ ꓠꓲ ꓟꓽ ꓥ ꓟ ꓫꓸ ꓕꓱ ꓘꓶꓽ ꓕꓱ ꓟ ꓠꓽ ꓠꓲ ꓢꓴ ꓟꓲꓽ ꓙꓬ ꓗꓪ ꓛꓵꓽˍ ꓟ ꓐꓯ ꓘꓶꓽ ꓗꓪ ꓐꓰ ꓫꓸ ꓕꓱ ꓪ ꓡꓰ ꓝꓲ ꓕꓲ ꓐꓱ ꓫꓬꓼ ꓐꓷˍ꓿ ꓳ ꓟ ꓑꓶꓸ ꓓꓴ ꓠꓲ ꓫꓸ ꓕꓱˍ ꓟ ꓕꓱ ꓟ ꓘꓴꓽ ꓠꓯꓸꓼ ꓗꓪ ꓤ ꓟꓳ ꓪ ꓡꓰ ꓠꓹ ꓟ ꓐꓱ ꓶ ꓣꓳ ꓐꓴ ꓔꓯ ꓟꓸ ꓖꓶ ꓔ ꓐꓷ ꓐꓯ ꓓꓳ ꓟ ꓕꓲ ꓕꓲ ꓙꓽ ꓙꓽ ꓙꓳ ꓙꓳˍ ꓥ꓿ ꓖꓳ ꓟ ꓑꓶꓸ ꓓꓴ ꓠꓲ ꓠꓴ ꓪꓽ ꓠꓽ ꓠꓲ ꓞꓼ ꓐꓳˍ ꓡꓰ ꓛꓲ ꓔꓬ ꓝꓲ ꓙꓳ꓿ ꓮ ꓡꓲ ꓕꓲ ꓣꓳ ꓟ ꓔꓯ ꓥ ꓟꓲ ꓙꓳˍ ꓟ ꓐꓯ ꓘꓶꓽ ꓡꓰ ꓠꓲ ꓕꓱ ꓮꓽ ꓧꓳ ꓙꓳ ꓕꓱ ꓡꓰ ꓐꓱ ꓫꓬꓼ ꓐꓷˍ꓿ ꓪ ꓟ ꓑꓶꓸ ꓓꓴ ꓟꓬ ꓐꓱ ꓠꓽ ꓠꓲ ꓣꓳ ꓢꓷꓸ ꓦꓬꓼ ꓠꓬꓲ ꓕꓱ ꓟ ꓘꓴꓽ ꓠꓯꓸꓼ ꓗꓪ ꓞꓳ ꓤ ꓐꓯˍ ꓟ ꓕꓲ ꓫꓵꓽ ꓟ ꓠꓽ ꓠꓲ ꓮꓽ ꓟꓲ ꓫꓵꓻ ꓟꓲ ꓕꓽ ꓩꓰ-ꓢꓲ-ꓐꓴ ꓗꓪ ꓛꓳꓽ ꓠꓬꓲ ꓕꓽ ꓮ ꓡꓲ ꓐꓯ ꓠꓬ ꓥ ꓐꓯ ꓕꓽ ꓮꓽ ꓠꓯꓹ ꓠꓴ ꓪꓽ ꓙꓳˍ ꓡꓰ ꓙꓳ꓿ ꓞꓳ ꓤ ꓐꓯ ꓓꓴ ꓕꓲ ꓫꓵꓽ ꓟ ꓠꓽ ꓠꓲ ꓟꓽ ꓔ ꓫꓸ ꓙꓵˍ ꓓꓴ ꓕꓲ ꓫꓵꓽ ꓟ ꓐꓷˍ ꓕꓲ ꓐꓯ꓿ ꓮꓸ ꓫꓵ ꓪꓴꓸ ꓠꓬ ꓐꓯ ꓕꓽ ꓟꓲ ꓠꓯ ꓕꓱ ꓟ ꓗꓪ ꓠꓽ ꓠꓲ ꓠꓬꓹ ꓫꓵꓽ ꓠꓬꓹ ꓙꓰ ꓖꓶ ꓜꓽ ꓬꓲ ꓕꓽ ꓬꓲꓼ ꓟꓶ ꓠꓽ ꓟ ꓬꓲ ꓙꓵꓻ ꓙꓳˍ ꓐꓷˍ ꓙꓳ꓿ ꓮ ꓕꓽ ꓬꓲ ꓝꓲꓸ ꓛꓲ ꓡ ꓕꓽ ꓢꓷꓹ ꓢꓷ ꓧꓹ ꓜꓽ ꓠꓹ ꓟ ꓬꓲ ꓙꓵꓻ ꓖꓶ ꓙꓳˍ ꓢ ꓐꓷˍ ꓙꓳ꓿ ꓜꓽ ꓓꓴ ꓕꓽ ꓢ ꓠꓲ ꓒ ꓐꓳ ꓪꓴꓽ ꓧꓶ ꓠꓽ ꓠ ꓠꓽ ꓙꓽˍ ꓙꓳ꓿ ꓙꓱꓽ ꓤ ꓖꓶ ꓖꓳ ꓡꓱ ꓔꓲ ꓪꓴꓸ ꓕꓽ ꓠꓽ ꓠꓲ ꓞꓳ ꓤ ꓔꓯ ꓕꓲ ꓫꓵꓽ ꓟ ꓠꓽ ꓠꓲ ꓮꓸ ꓫꓵ ꓑꓶꓸ ꓓꓴ ꓪꓴꓽ ꓧꓶ ꓦ ꓟꓽ ꓙꓽˍ ꓥ ꓙꓳ꓿ ꓠꓯꓼ ꓠꓯꓼ ꓟꓴ ꓕꓯ ꓡꓯꓼ ꓡ ꓗꓪ ꓚꓳ ꓬꓰ ꓗꓹ ꓓꓴ ꓟ ꓦ ꓑ ꓢ ꓘꓪ ꓗꓪ ꓚꓳ ꓡꓯꓼ ꓡ ꓔ ꓓꓴ ꓬꓰˍ ꓟꓲ ꓠꓽ ꓠꓹ ꓟ ꓙꓵꓻ ꓧꓪ ꓟꓽ ꓟꓶ ꓐꓳ ꓡꓰˍ ꓟ ꓙꓵꓻ ꓟꓽ ꓙꓳ ꓙꓳ꓿ ꓮꓸ ꓫꓵ ꓑꓶꓸ ꓓꓴ ꓥ ꓕꓱ ꓟ ꓠꓽ ꓠꓲ ꓮꓽ ꓘꓶꓸ ꓫꓸ ꓙꓵˍ ꓟ ꓠꓽ ꓠꓲ ꓞꓳ ꓤ ꓕꓲ ꓫꓵꓽ ꓟ ꓥ ꓐꓷˍ ꓐꓯˍ꓿ ꓖꓳ ꓟ ꓑꓶꓸ ꓓꓴ ꓠꓲꓹ ꓠꓴ ꓟ ꓫꓵꓽ ꓧꓪ ꓐꓴ ꓥ ꓖꓶ ꓓꓵꓽ ꓙ ꓠꓬꓲ ꓔꓬ꓿ ꓮ ꓚꓬꓹ ꓐꓯ ꓕꓽ ꓠꓽ ꓠꓲ ꓥ ꓮ ꓪꓯꓼ ꓐꓯ ꓡꓰ ꓠꓲ ꓣꓳ ꓠꓲ ꓜꓻ ꓟ ꓖꓴ ꓜꓻ ꓒꓳꓹ ꓒꓳꓹ ꓜꓻ ꓓꓴ ꓔ ꓬꓲ ꓔ ꓙꓵꓽ ꓟꓲ ꓟꓲ ꓣꓳ ꓬꓲ ꓔ ꓟꓽ ꓙꓵꓽ ꓮꓸ ꓫꓵ ꓑꓶꓸ ꓓꓴ ꓥ꓿ ꓕꓲ ꓐꓱ ꓟ ꓠꓽ ꓠꓲ ꓟꓳꓼ ꓡꓳ ꓕꓯ ꓪꓴꓽ ꓧꓶ ꓠꓽ ꓐꓯ ꓡꓰ ꓢ ꓘꓪ ꓕꓯ ꓟꓲꓽ ꓬꓰ꓿ ꓮ ꓕꓽ ꓠꓽ ꓠꓲ ꓥ ꓢ ꓘꓪ ꓕꓯ ꓟꓲꓽ ꓬꓰ ꓐꓯ ꓠꓽ ꓠꓲ ꓟꓳꓼ ꓡꓳ ꓢꓲ ꓠꓲ ꓬꓲ ꓔ ꓙꓵꓽ ꓟ ꓗ ꓣꓳ꓿ ꓳ ꓐꓯ ꓖꓶ ꓠꓲ ꓟꓳꓼ ꓡꓳ ꓠꓽ ꓠꓲ ꓜꓽ ꓠꓹ ꓟ ꓓꓳ ꓠꓹ ꓟ ꓡꓱꓸ ꓠꓹ ꓟ ꓬꓲ ꓙꓵꓽ ꓥ ꓟ ꓑꓶꓸ ꓓꓴ ꓬꓲ ꓟꓶ ꓟꓽ ꓪ ꓙꓳ꓿ ꓥ ꓟꓲ ꓫꓵꓻ ꓟꓲ ꓕꓽ ꓦꓲ ꓘꓴꓽ ꓖꓶ ꓕꓲ ꓐꓯ ꓖꓴ ꓮ ꓠꓯ ꓠꓴ ꓪꓽ ꓙꓳˍ ꓡꓰ ꓣꓳ ꓚ ꓠꓽ ꓟ ꓥ꓿ ꓑꓶꓸ ꓫꓴꓸ ꓟꓲ ꓟ ꓕꓲ ꓛꓬ ꓕꓲ ꓛꓬ ꓬꓲ ꓒꓵꓽ ꓦ ꓢꓲ ꓥꓳ ꓡꓰ꓿ ꓜꓻ ꓟ ꓠꓽ ꓠꓲ ꓜꓻ ꓗꓹ ꓦꓲ ꓟ ꓗꓪ ꓒ ꓑꓲꓸ ꓕꓲ ꓛꓳꓽ ꓦꓳ ꓫꓵꓽ ꓥꓳ ꓫꓵꓽ ꓣꓳ ꓗꓳ ꓓꓵꓽ ꓟ ꓮ ꓠꓬ ꓜꓽ ꓖꓴ ꓡꓰ ꓡꓰ ꓕꓲ ꓡꓯꓼ ꓔꓲ ꓔ ꓐꓷˍ ꓐꓯ ꓖꓴ꓿ ꓮ ꓕꓽ ꓪꓴꓸ ꓟ ꓖꓶ ꓪꓽ ꓫꓴ ꓡꓲ ꓓꓴ ꓡꓰ ꓔꓲ ꓟ ꓥ꓿ ꓪꓴꓸ ꓑꓶꓸ ꓓꓴ ꓠꓲ ꓮꓸ ꓫꓵ ꓑꓶꓸ ꓓꓴ ꓥ ꓐꓯ ꓔ ꓮꓸ ꓫꓵ ꓑꓶꓸ ꓓꓴ ꓘꓪꓽ ꓡ ꓟꓽ ꓙꓵꓽˍ ꓥ꓿ ꓮꓸ ꓫꓵ ꓑꓶꓸ ꓓꓴ ꓜꓻ ꓟ ꓒꓱ ꓟ ꓕꓲ ꓟ ꓒꓱ ꓜꓽ ꓓꓳˍ ꓡꓰ ꓠꓲ ꓖꓳ ꓪꓴꓻ ꓔ ꓓꓶꓽ ꓪꓴꓸ ꓡꓰ ꓟꓽ ꓘꓪꓽ ꓡ ꓢꓲ ꓠꓲ ꓟꓲꓽ ꓟ ꓔꓲ ꓟꓲꓽ ꓟ ꓡꓰ ꓬꓰ ꓠꓹ ꓟ ꓐꓱ ꓶ ꓮꓸ ꓫꓵ ꓑꓶꓸ ꓓꓴ ꓫꓸ ꓙꓵꓽˍ ꓥ ꓐꓯ ꓠꓴ ꓪ ꓔꓯ ꓥ ꓖꓶ ꓕꓱ ꓡꓱ ꓓꓵꓽ ꓙꓽ ꓠꓬꓲ ꓗꓷ ꓠꓲꓹ ꓠꓴ ꓟ ꓫꓬꓹ ꓧꓪ ꓐꓴ꓿ ꓮꓸ ꓠꓬꓲ ꓡꓰ ꓠꓲ ꓬꓲ ꓙꓵꓻ ꓙꓳˍ ꓙꓳ ꓖꓼ ꓙꓽ ꓗꓷ ꓕꓽ ꓬꓲꓼ ꓟꓶˍ ꓙꓳ ꓢ ꓘꓪ ꓠꓽ ꓠꓲ ꓬꓲꓼ ꓟꓶˍ ꓐꓯ ꓡꓰ ꓠꓲ ꓖꓪꓽ ꓓꓰꓽ ꓒꓳꓹ ꓠꓹ ꓟ ꓐꓱ ꓶ ꓪꓴꓸ ꓡꓰ ꓬꓰ ꓗꓴꓸ ꓔ ꓢ ꓐꓷˍ ꓙꓳ ꓐꓳ ꓠꓲꓹ ꓠꓴ ꓟ ꓫꓬꓹ ꓧꓪ ꓐꓴ ꓕꓲ ꓗꓹ꓿ ꓖꓳ ꓟ ꓑꓶꓸ ꓓꓴ ꓠꓲ ꓣꓳ ꓐꓴ ꓔꓯ ꓮ ꓡꓲ ꓐꓯˍ ꓐꓯ ꓠꓬ ꓠꓴ ꓪꓽ ꓢ ꓕꓱ ꓘꓶꓽ ꓠꓬ ꓮ ꓕꓯˍ ꓟꓲ ꓠ ꓠꓹ ꓟꓲ ꓢꓲ ꓞꓼ ꓐꓳˍ ꓡꓰ ꓐꓰ ꓛꓲ ꓝꓲ ꓙꓳ꓿ ꓪꓴꓸ ꓡꓰ ꓐꓯˍ꓿ ꓪꓴꓸ ꓟ ꓑꓶꓸ ꓓꓴ ꓠꓲ ꓫꓸ ꓙꓵˍ ꓟ ꓕꓱ ꓟ ꓘꓴꓽ ꓠꓯꓸꓼ ꓗꓪ ꓔꓬ ꓟ ꓑꓶꓸ ꓓꓴ ꓢꓯꓼ ꓕꓵꓼ ꓪꓴꓽ ꓧꓶˍ ꓔ ꓠꓽ ꓠꓲ ꓧꓶꓽ ꓟꓲꓽˍ ꓟ ꓘꓶꓽ ꓡꓰ ꓢꓴ ꓔꓯ ꓮꓽ ꓘꓶꓸ ꓫꓸ ꓕꓱ ꓟꓽ ꓐ ꓡ꓿ ꓮꓸ ꓫꓵ ꓪꓴꓸ ꓠꓬ ꓐꓯ ꓠꓬ ꓥ ꓕꓲ ꓘꓶꓽ ꓛꓵꓸ ꓡ ꓟꓽ ꓛꓵꓸ ꓡ ꓣꓳ ꓘꓴꓽ ꓠꓯꓸꓼ ꓗꓪ ꓥꓳ ꓡꓰ ꓒ ꓛꓵꓸ ꓡ ꓕꓽ ꓠꓽ ꓕꓲ ꓘꓶꓽ ꓟ ꓒꓳꓹ ꓖꓶ ꓓꓴ ꓥꓳ ꓕꓱ ꓡꓱ ꓐꓯ ꓓꓴ ꓥꓳ ꓐꓯ ꓓꓴ ꓟ ꓕꓲ ꓕꓳˍ ꓠꓲꓹ ꓟ ꓪꓴꓸ ꓠꓶꓸ ꓟ ꓗꓪ ꓓꓴꓽ ꓓꓴ ꓪꓴꓸ ꓡꓰ ꓓꓴꓽ ꓡꓳꓹ ꓫꓵꓽ ꓔ꓿ ꓪꓴꓸ ꓟ ꓑꓶꓸ ꓓꓴ ꓠꓲ ꓞꓼ ꓐꓳˍ ꓡꓰ ꓐꓰ ꓛꓲ ꓝꓲ ꓟꓽ ꓥ꓿ ꓮ ꓡꓲ ꓕꓲ ꓣꓳ ꓔꓯˍ ꓟꓲ ꓜꓳꓽˍ ꓟ ꓐꓯ ꓘꓶꓽ ꓡꓰ ꓕꓱ ꓪ ꓡꓰ ꓝꓲ ꓕꓱ ꓡꓱ ꓐꓱ ꓫꓬꓼ ꓐꓷ꓿ ꓖꓪ ꓑꓶꓸ ꓓꓴ ꓬꓲ ꓪꓴꓸ ꓕꓲ ꓘꓶꓽ ꓢ ꓕꓱˍ ꓟ ꓗꓪ ꓤ ꓟꓳ ꓕꓱ ꓡꓱ ꓐꓯˍ꓿ ꓬꓲ-ꓩꓴ-ꓢꓳ ꓕꓳ ꓶ 4 ꓕꓱ 29 ꓝꓲ ꓗꓪ ꓠꓴ ꓪꓽ ꓟꓷꓽ ꓠꓷꓹ ꓗꓪ ꓐꓰ ꓟꓽ ꓫꓸ ꓥꓳ ꓕꓲ ꓘꓶꓽˍ ꓟꓲ ꓕꓽ ꓓꓳ ꓡ ꓝꓲ ꓑ ꓙꓽ ꓢꓴ ꓐꓱ ꓶ ꓙꓲ ꓖꓴ ꓙꓳˍ ꓟ ꓥꓳ ꓫꓸ ꓕꓱˍ ꓙꓽ ꓕꓲ ꓐꓯˍ꓿ ꓳ ꓟ ꓑꓶꓸ ꓓꓴ ꓠꓲ ꓟꓶ ꓥ꓾ ꓣꓳ ꓟꓷꓽ ꓠꓷꓹ ꓗꓪ ꓐꓰ ꓟꓽ ꓫꓸ ꓥꓳ ꓕꓽ ꓫꓸ ꓕꓱ ꓓꓳ ꓡ ꓝꓲ ꓐꓯˍ ꓟ ꓔꓯ ꓥ ꓓꓵꓽ ꓙꓽ ꓠꓬꓲ ꓕꓽ ꓠꓽ ꓠꓲ ꓟꓬꓽ ꓐꓱ ꓠꓽ ꓠꓲ ꓕꓱ ꓟ ꓘꓴꓽ ꓠꓯꓸꓼ ꓗꓪ ꓟꓶ ꓥ꓿ ꓞꓳ ꓑ ꓤ ꓐꓴ ꓒ ꓜꓲꓼ ꓣꓳ ꓐꓯ ꓕꓽ ꓪꓴꓸ ꓡꓰ ꓢꓷꓸ ꓠꓲꓹ ꓮꓽ ꓘꓶꓸ ꓟꓽ ꓢꓷꓸ ꓪꓽ ꓙꓱꓽ ꓗꓪ ꓠꓬꓹ ꓢꓴ ꓠꓽ ꓠꓲ ꓟꓽ ꓫꓸ ꓥꓳ ꓟ ꓟꓬꓽ ꓟꓬꓽ ꓕꓱ ꓠꓴ ꓟ ꓥ ꓑ ꓙꓽ ꓠꓬꓲ꓿ ꓪꓴꓸ ꓡꓰ ꓗꓹ ꓳ ꓟ ꓑꓶꓸ ꓓꓴ ꓠꓲ ꓟꓶ ꓥ꓿ ꓳ ꓫꓵꓽ ꓥꓳ ꓟ ꓠꓽ ꓠꓲ ꓔꓶ ꓕꓽ ꓕꓱ ꓓꓳ ꓡ ꓝꓲ ꓟꓽ ꓑ ꓙꓽ ꓢꓴ ꓐꓱ ꓶ ꓙꓲ ꓖꓴ ꓙꓳ ꓫꓵꓽ ꓥꓳ ꓡꓰ ꓫꓸ ꓕꓱ ꓕꓱ ꓡꓱ ꓐꓯˍ꓿ ꓳ ꓖꓳ ꓟ ꓑꓶꓸ ꓓꓴ ꓠꓲ ꓠꓲꓹ ꓠꓴ ꓟ ꓫꓵꓽ ꓧꓪ ꓐꓴ ꓠꓲ ꓟꓰꓼ ꓣꓳ ꓐꓴ ꓕꓱ ꓕꓲ ꓝꓲꓸ ꓤ ꓟ ꓗꓪ ꓟꓽ ꓙ ꓟꓳ ꓥꓳ ꓐꓯ ꓠꓽ ꓠꓲ ꓮ ꓕꓽ ꓕꓲ ꓑ ꓙ ꓟꓳ ꓢꓲ ꓣꓳ ꓦꓲ ꓤꓶꓻ ꓦꓬꓼ ꓠꓬꓲ ꓠꓯꓸꓼ ꓗꓪ ꓙꓰˍ ꓐꓯ ꓐꓯ ꓓꓳ ꓟ ꓥ ꓕꓲ ꓔꓲ ꓓꓵꓽ ꓙ ꓛꓲ ꓡ ꓟ ꓑꓶꓸ ꓓꓴ ꓠꓲ ꓠꓲꓸ ꓟꓲ ꓕꓲ ꓕꓲ ꓘꓶꓽ ꓟ ꓔꓯ ꓟꓸ ꓖꓶ ꓠ ꓔ ꓮꓽ ꓙꓵ ꓢꓴ ꓐꓴ ꓐꓰ ꓦ ꓜꓽ ꓓꓴ ꓬꓰ ꓠ ꓔ ꓐꓯ ꓢꓲ ꓠꓲ ꓓꓵꓽ ꓙ ꓓꓳ ꓡ ꓢꓲ ꓠꓲ ꓐꓯ ꓘꓶꓽ ꓛꓳ ꓟ ꓔꓯ ꓣꓴ ꓔ ꓓꓴ ꓟ ꓥ ꓪ꓿ ꓬꓰ-ꓩꓴ-ꓢꓳ 5 ꓕꓱ 4 ꓝꓲ ꓗꓪ ꓠꓲꓹ ꓒꓳꓹ ꓥꓳꓽ ꓥ ꓟꓲ ꓢꓯꓼ ꓥꓳꓽ ꓢ ꓕꓱˍ ꓟ ꓥ ꓟꓲ ꓗꓸ ꓟꓽ ꓘꓳꓽ ꓟ ꓪꓽ ꓫꓱ ꓡꓰ ꓥꓳꓽ ꓓꓶꓽˍ ꓟ ꓥ ꓟꓲ ꓕꓽ ꓙꓳ ꓝꓲ ꓟ ꓟꓬꓽ ꓠꓬꓲ ꓙꓲˍ ꓟ ꓠꓽ ꓪꓴ-ꓢ ꓔꓯ ꓫꓸ ꓟꓳ ꓠꓽ ꓟ ꓥ ꓡꓳ ꓕꓱ ꓡꓱ ꓐꓯˍ꓿ ꓖꓳ ꓟ ꓑꓶꓸ ꓓꓴ ꓠꓲ ꓠꓲꓸ ꓟꓲ ꓣꓳ ꓐꓴ ꓕꓲ ꓣꓳ ꓡꓰ ꓕꓲ ꓣꓳ ꓕꓲ ꓓꓶꓽˍ ꓮꓽ ꓟꓬꓹ ꓣꓳ ꓠꓬꓹ ꓗꓷ ꓕꓽ ꓠꓽ ꓠꓲ ꓟꓶ ꓥ꓿ ꓫꓵꓽ ꓪꓴ ꓐꓯ ꓓꓴ ꓟ ꓠꓽ ꓠꓲ ꓣꓳ ꓟꓯꓻ ꓟꓽ ꓛꓵ ꓛꓵ ꓜꓽ ꓘꓪ ꓟꓽ ꓟꓯꓻ ꓟꓯꓻ ꓓꓳ ꓡꓳꓹ ꓫꓵꓽ ꓖꓶ ꓐꓯ ꓖꓴ ꓟꓽ ꓓ꓿ ꓮꓸ ꓫꓵ ꓑꓶꓸ ꓓꓴ ꓥ ꓣꓳ ꓫꓸ ꓕꓱˍ ꓟ ꓗꓪ ꓟꓽ ꓤ ꓟꓳ ꓪ ꓡꓰ ꓟ ꓑꓶꓸ ꓓꓴ ꓠꓲ ꓕꓲ ꓕꓲ ꓣꓳ ꓔꓯ ꓕꓽ ꓟꓸ ꓖꓶ ꓟꓽ ꓥ ꓐꓯ ꓢꓲ ꓠꓲ ꓕꓱ ꓗꓷ ꓡꓰ ꓟꓽ ꓥ ꓠꓲ ꓖꓳ ꓕꓲ ꓣꓳ ꓟ ꓠꓽ ꓠꓲ ꓣꓳ ꓕꓲ ꓛꓱꓼ ꓠꓬꓹ ꓚꓲ ꓛꓬ ꓢꓲ ꓠꓲ ꓕꓱ ꓗꓷ ꓡꓰ ꓟꓽ ꓥ ꓠꓲ ꓖꓳ ꓗꓪ ꓛꓲ ꓕꓽ ꓠꓽ ꓠꓲ ꓣꓳ ꓕꓲ ꓛꓱꓼ ꓗꓪ ꓟꓽ ꓠꓬꓹ ꓐꓯ ꓢꓲ ꓠꓲ ꓗꓳꓸ ꓑꓳꓸ ꓐꓯ ꓗꓷ ꓕꓽ ꓠꓲ ꓢꓴ ꓓꓴ ꓜꓴꓽ ꓓꓴ ꓐꓯ ꓠꓴ ꓣꓳ ꓗꓳ ꓡꓳ ꓘꓳ ꓠꓯꓸꓼ ꓗꓪ ꓕꓱ ꓡꓱ ꓙꓳ ꓡꓳ ꓫꓬꓼ ꓐꓷ꓿ ꓖꓳ ꓟ ꓑꓶꓸ ꓓꓴ ꓠꓲ ꓟꓬꓽ ꓠꓬꓲ ꓙꓲˍ ꓟ ꓠꓽ ꓠꓲ ꓪꓴ-ꓢ ꓪꓴ-ꓢ ꓔꓯ ꓫꓸ ꓟꓳ ꓐꓯˍ ꓟ ꓘꓶꓽ ꓕꓱ ꓟ ꓡꓰ ꓕꓱ ꓪ ꓡꓰ ꓝꓲ ꓕꓱ ꓡꓰ ꓐꓯˍ ꓐꓷ ꓠꓲꓹ ꓠꓴ ꓟ ꓫꓬꓹ ꓧꓪ ꓐꓴ ꓡꓰ꓿ ꓖꓳ ꓟ ꓑꓶꓸ ꓓꓴ ꓠꓲꓹ ꓣꓳ ꓐꓴ ꓫꓸ ꓕꓱˍ ꓟ ꓕꓱ ꓟ ꓗꓪ ꓮꓽ ꓘꓶꓸ ꓤ ꓟꓳ ꓢꓲ ꓤꓶꓻ ꓦꓬꓼ ꓠꓬꓲ ꓗꓪ ꓙꓲ ꓡꓯ ꓟ ꓗꓳ-ꓡꓳ-ꓫꓲ 3 ꓕꓱ 16 ꓝꓲꓸ ꓘꓴꓽ ꓠꓯꓸꓼ ꓗꓪ ꓥ ꓟꓲ ꓮ ꓡꓲ ꓐꓯˍ ꓐꓰ ꓠꓬ ꓣꓳ ꓠꓯꓸꓼ ꓗꓪ ꓪꓴ-ꓢ ꓐꓯ ꓘꓶꓽ ꓒ ꓐꓲ ꓓꓯꓹ ꓝꓲ ꓪꓴ-ꓢ ꓖꓶ ꓡ ꓟ ꓜꓽ ꓗꓴꓸ ꓠꓲꓹ ꓮꓽ ꓙꓵ ꓡꓰ ꓢꓯꓼ ꓖꓶ ꓟꓸ ꓖꓶ ꓡꓯꓽ ꓘꓳ ꓕꓱ ꓡꓱ ꓐꓯ꓿ ꓟꓴꓽ ꓖꓪ ꓚꓱꓹ ꓬꓲ ꓫꓵꓽ ꓖꓪ ꓓꓴ ꓡꓰ ꓕꓲ ꓣꓳ ꓞꓳ ꓕꓲ ꓣꓳ ꓖꓪ ꓫꓵꓻ ꓤꓲ ꓠꓲ ꓫꓸ ꓟꓳ ꓠꓲꓹ ꓗꓪ ꓐꓰ ꓣꓱꓽ ꓕꓱ ꓡꓱ ꓐꓯ꓿ ꓖꓳ ꓟ ꓑꓶꓸ ꓓꓴ ꓠꓲ ꓣꓳ ꓐꓴ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓠꓽ ꓠꓲ ꓪꓴ-ꓢ ꓐꓯ ꓘꓶꓽ ꓒ ꓐꓲ ꓓꓯꓹ ꓝꓲ ꓕꓱ ꓡꓱ ꓐꓯ꓿ ꓒ ꓐꓲ ꓓꓯꓹ ꓢꓴ ꓘꓴꓽ ꓠꓯꓸꓼ ꓗꓪ ꓠꓽ ꓠꓲ ꓪꓴ-ꓢ ꓡꓰ ꓖꓶ ꓡ ꓟ ꓜꓽ ꓗꓴꓸ ꓠꓲꓹ ꓶ ꓙꓳ ꓢꓴ ꓔꓯ ꓢꓯꓼ ꓖꓶ ꓐ ꓡ ꓟ ꓢꓯꓼ ꓖꓶ ꓘꓶꓽ ꓗꓷ ꓣꓳ ꓠꓯꓸꓼ ꓗꓪ ꓙꓳ ꓐ ꓡꓳ ꓫꓵꓽ ꓥ꓿ ꓟꓴꓽ ꓖꓪ ꓫꓵꓽ ꓡꓰ ꓪꓴ-ꓢ ꓔꓯ ꓫꓱꓸ ꓖꓶ ꓢꓲ ꓫꓱꓸ ꓖꓶ ꓕꓱ ꓡꓱ ꓐꓯ꓿ ꓖꓳ ꓟ ꓑꓶꓸ ꓓꓴ ꓠꓲꓸ ꓟꓲ ꓕꓲ ꓕꓲ ꓙꓵꓹ ꓟ ꓗꓪ ꓫꓱꓸ ꓖꓶ ꓠꓹ ꓟ ꓬꓲ ꓙꓵꓹ ꓛꓲ ꓡꓳ꓿ ꓠꓲꓹ ꓠꓴ ꓟ ꓫꓬꓹ ꓧꓪ ꓐꓴ ꓮꓸ ꓫꓵ ꓪꓴꓸ ꓠꓬ ꓐꓯ ꓠꓬ ꓣꓳ ꓮ ꓡꓲ ꓐꓯ ꓐꓯ ꓕꓽ ꓠꓽ ꓠꓲ ꓪꓴ-ꓢ ꓐꓰ ꓟꓬꓽ ꓠꓬꓲ ꓕꓲ ꓡꓰ ꓠꓹ ꓟ ꓐꓱ ꓶ ꓣꓳ ꓤꓶꓻ ꓦꓬꓼ ꓠꓬꓲ ꓠꓯꓸꓼ ꓗꓪ ꓡꓶꓸ ꓑ ꓙꓰ ꓠꓹ ꓟ ꓗꓪ ꓟꓽ ꓓꓵꓽ ꓙꓽ ꓔ ꓟ ꓗꓪ ꓞꓼ ꓞꓼ ꓡꓶꓸ ꓑ ꓙꓰ ꓢꓴ ꓐꓯ ꓖꓴ ꓟꓽ ꓓ ꓕꓲ ꓕꓲ ꓗꓷ ꓪ꓿ ꓮꓸ ꓫꓵ ꓪꓴꓸ ꓠꓬ ꓐꓯ ꓠꓬ ꓠꓲꓸ ꓟꓲ ꓣꓳ ꓐꓴ ꓑ ꓙꓽ ꓔꓬ ꓟ ꓬꓲꓻ ꓙꓬ ꓙꓵꓽ ꓟ ꓑꓶꓸ ꓓꓴ ꓞꓳ ꓤ ꓫꓵꓻ ꓟ ꓐꓯ ꓖꓴ ꓟꓽ ꓓ꓿ ꓦꓲ ꓟ ꓠꓽ ꓠꓲ ꓙꓲ ꓙꓲ ꓤꓲ ꓠ ꓫꓬꓹ ꓦꓳ ꓥ ꓠꓽ ꓠꓲ ꓕꓶꓻ ꓡꓰꓳ ꓖ ꓦꓲ ꓫꓬꓹ ꓦ ꓟꓲ ꓮꓽ ꓙꓵ ꓐꓱ ꓡꓰ ꓖꓳ ꓠꓲꓹ ꓠꓴ ꓟ ꓫꓬꓹ ꓧꓪ ꓐꓴ ꓕꓱ ꓡꓰ ꓗꓹ ꓟ ꓦꓬꓼ ꓠꓬꓲ ꓘꓴꓽ ꓠꓯꓸꓼ ꓗꓪ ꓣꓳ ꓕꓲ ꓜꓴꓻ ꓟ ꓔꓯ ꓢꓲ ꓡꓲ ꓤ ꓐꓰ ꓬꓲ ꓔꓯ ꓟꓬꓱ ꓓꓳꓽ ꓖꓶ ꓠꓹ ꓟ ꓐꓱ ꓶ ꓢꓲ ꓚꓰꓸ ꓔ ꓟ ꓕꓱ ꓟ ꓘꓴꓽ ꓠꓯꓸꓼ ꓗꓪ ꓣꓳ ꓐꓴ ꓔꓯ ꓔꓬ ꓝꓲˍ ꓟ ꓑꓶꓸ ꓓꓴ ꓫꓸ ꓟꓳ ꓠꓲꓹ ꓣꓱꓽ ꓢꓲ ꓕꓲ ꓣꓳ ꓞꓳ ꓕꓲ ꓣꓳ ꓢꓯꓼ ꓖꓶ ꓡꓯꓽ ꓘꓳˍ ꓟ ꓟꓬꓱꓽ ꓡꓯꓼ ꓫꓵ ꓬꓰ ꓪ ꓡꓰ ꓝꓲ ꓡꓯ꓿ ꓕꓲ-ꓔꓳ 3 ꓕꓱ 2 ꓝꓲꓸ ꓗꓪ ꓡꓰ ꓐꓯˍ ꓐꓰ ꓠꓬ ꓝꓮꓲ ꓮꓽ ꓟ ꓔꓯ ꓟꓳꓸˍ ꓟꓲ ꓕꓽ ꓔꓯ ꓟꓳꓸˍ ꓟꓲ ꓕꓽ ꓪ ꓕꓱ ꓡꓯꓽ ꓘꓳ ꓢꓲ ꓡꓲ ꓐꓰ ꓔꓬ ꓢꓲ ꓠꓬꓲ ꓔꓬ ꓠꓹ ꓟ ꓠꓲꓹ ꓟ ꓠꓴꓽˍ ꓟ ꓠꓯꓸꓼ ꓗꓪ ꓞꓳ ꓤ ꓮꓽ ꓙꓵ ꓔꓯ ꓠꓲꓹ ꓟ ꓙꓲˍ ꓟ ꓬꓰ ꓟꓳꓸ ꓖꓶ ꓕꓱ ꓡꓱ ꓐꓯˍ꓿ ꓥ ꓠꓽ ꓠꓲ ꓢꓴ ꓔꓯ ꓠꓲꓹ ꓟ ꓙꓲˍ ꓟ ꓥꓳꓽ ꓠꓽ ꓠꓲ ꓮꓽ ꓘꓶꓸ ꓬꓰ ꓶ ꓟꓽ ꓐ ꓡ꓿ ꓮꓸ ꓫꓵ ꓪꓴꓸ ꓠꓬ ꓐꓯ ꓠꓬ ꓥ ꓔꓯ ꓠꓽ ꓠꓲ ꓢꓯꓸ ꓗꓯ ꓙꓳˍ ꓟꓳꓽ ꓕꓳ ꓙꓳˍ ꓥ ꓫꓵꓸ ꓟꓽ ꓗꓴꓸ ꓓꓳ ꓫꓬꓼ ꓠꓯ ꓖꓯ ꓳ ꓟꓽ ꓑꓶꓸ ꓓꓴ ꓠꓲ ꓢꓴ ꓔꓯ ꓙꓲˍ ꓟ ꓥꓳꓽ ꓠꓽ ꓠꓲ ꓮꓸ ꓫꓵ ꓡꓰ ꓬꓰ ꓖꓶ ꓟꓽ ꓡ ꓐ ꓡ ꓟ ꓑꓶꓸ ꓓꓴ ꓠꓲ ꓟꓽ ꓥ꓿ ꓕꓲ ꓧꓪꓹ ꓕꓲ ꓧꓪꓹ ꓠꓲꓹ ꓟ ꓣꓳ ꓓꓴ ꓖꓶ ꓮꓽ ꓘꓶꓸ ꓙꓳˍ꓿ ꓮꓸ ꓫꓵ ꓪꓴꓸ ꓠꓬ ꓐꓯ ꓠꓬ ꓑ ꓙꓽ ꓠ ꓔ ꓓꓴ ꓟ ꓖꓶ ꓠꓲ ꓥ ꓑ ꓙꓽ ꓪ ꓟꓽ ꓘꓴˍ꓿ ꓮ ꓡꓲ ꓗꓹ ꓥ ꓟꓽ ꓢꓷꓸ ꓥ꓿ ꓪ ꓔ ꓔꓳ ꓘꓹ ꓙꓳ ꓙꓳ ꓬꓰ ꓠꓯ ꓖꓯ ꓥ ꓖꓯ ꓥ꓿ ꓪ ꓔ ꓮ ꓡꓲ ꓐꓯ ꓐꓯ ꓕꓽ ꓠꓽ ꓠꓲ ꓢꓴ ꓠꓲ ꓕꓲ ꓡꓬ ꓙꓳ ꓐꓯ ꓖꓳ ꓡꓱ ꓙꓳ ꓐꓳ ꓐꓯ ꓡꓳ ꓘꓴ ꓕꓽ ꓡꓰ ꓥ ꓢꓷꓸ ꓟꓽ ꓪ꓿ ꓮꓸ ꓫꓵ ꓪꓴꓸ ꓠꓬ ꓐꓯ ꓠꓬ ꓥ ꓙꓲ ꓠ ꓔ ꓠꓴ ꓟ ꓗꓪ ꓥ ꓙꓲ ꓟꓽ ꓗꓴꓸ ꓡ ꓟꓽ ꓑꓶꓸ ꓓꓴ ꓕꓲ ꓗ ꓬꓰ꓿ ꓳ ꓟꓽ ꓑꓶꓸ ꓓꓴ ꓠꓲ ꓟꓽ ꓥ꓿ ꓣꓳ ꓐꓴ ꓢꓯꓸ ꓔꓬ ꓟ ꓕꓱ ꓟ ꓠꓽ ꓠꓲ ꓙꓳ ꓠꓲꓹ ꓟ ꓠꓴꓽˍ ꓟ ꓠꓯꓸꓼ ꓗꓪ ꓞꓳ ꓤ ꓮꓽ ꓙꓵ ꓔꓯ ꓠꓲꓹ ꓟ ꓙꓲ ꓥꓪ ꓡꓰ ꓟꓳꓸ ꓖꓶ ꓙꓳ꓿ ꓟꓽ ꓙꓵꓹ ꓫꓵꓽ ꓟ ꓠꓽ ꓠꓲ ꓔꓶꓽ ꓕꓽ ꓟꓳꓸ ꓖꓶ ꓕꓱ ꓡꓱ ꓐꓱ ꓫꓬꓼ ꓐꓷ ꓐꓯ ꓓꓴ ꓟ ꓕꓱ ꓡꓱ ꓥꓳ꓿ ꓕꓲ ꓧꓪꓹ ꓙꓳ ꓔꓯ ꓞꓳ ꓟ ꓕꓲ ꓣꓳ ꓟ ꓔꓯ ꓢꓴ ꓡꓰ ꓠ ꓠꓬꓲ ꓠꓬꓹ ꓓꓴ ꓥ ꓑ ꓙꓽ꓿ ꓮ ꓕꓽ ꓮ ꓬꓯꓼ ꓠꓴ ꓮ ꓠꓬ ꓗꓳꓼ ꓡꓳ ꓐꓯ ꓓ ꓥ ꓠꓽ ꓠꓲ ꓦꓰꓼ ꓞꓲ ꓕꓽ ꓢ ꓡꓳꓼ ꓣꓴ ꓖꓴ ꓙꓳ꓿ ꓮ ꓕꓽ ꓠꓽ ꓠꓲ ꓠꓴ ꓦꓰꓼ ꓠ ꓐꓽ ꓟ ꓡꓰ ꓮ ꓠꓬ ꓥ ꓐꓯ ꓕꓽ ꓥ ꓟꓽ ꓢꓷ ꓐꓯ꓿ ꓮ ꓕꓽ ꓠꓴ ꓡꓰ ꓟꓲ ꓟꓲ ꓮ ꓜꓽ ꓓꓴ ꓙꓽ ꓠꓴ ꓟ ꓮꓸ ꓫꓵ ꓜꓽ ꓓꓴ ꓬꓰ ꓥ ꓜꓽ ꓠꓽ ꓙꓵꓹ ꓫꓵ ꓕꓲ ꓫꓵꓽ ꓫꓵꓽ ꓔꓬ ꓥ ꓜꓽ ꓪ ꓥꓳ ꓪꓴꓸ ꓡꓰ ꓡ ꓐꓯ ꓖꓶ ꓠꓲ ꓮꓸ ꓫꓵ ꓥ ꓥ ꓟꓽ ꓢꓷ ꓔ ꓙꓳ꓿ ꓪꓴꓸ ꓡꓰ ꓥꓳ ꓐꓯ ꓠꓯ ꓠꓴ ꓟꓽ ꓢꓷꓸ ꓙꓲ ꓙꓳ ꓗꓷ ꓟ ꓑꓶꓸ ꓓꓴ ꓪꓴꓸ ꓐꓯ ꓠꓴ ꓢꓲ ꓒꓽ ꓬꓰ-ꓢꓴ ꓙꓲ-ꓢꓴ ꓔꓯ ꓢꓷꓸ ꓔ ꓐꓯ ꓠꓲ ꓬꓲ ꓔꓯ ꓠ ꓠꓬꓲ ꓕꓽ ꓞꓳ ꓟꓴꓽ ꓖꓳ ꓕꓲ ꓣꓳ ꓟ ꓠꓬ ꓡꓰ ꓐꓯ ꓐꓯ ꓕꓽ ꓢꓲ ꓒꓽ ꓬꓰ-ꓢꓴ ꓐꓯ ꓟ ꓔꓯ ꓥ ꓢꓷꓸ ꓔ ꓡꓳ꓿ ꓬꓲ ꓠꓬ ꓥꓪ ꓐꓱ ꓶ ꓫꓵꓻ ꓢꓲ ꓠꓲ ꓢꓯꓸ ꓡ ꓢꓲ ꓥꓪ ꓔꓯ ꓢꓳꓽ ꓣꓳ ꓢꓲ ꓒꓽ ꓥ ꓟ ꓑꓶꓸ ꓓꓴ ꓥꓪ ꓢꓷꓸ ꓥ ꓬꓲ ꓔꓯ ꓕꓲ ꓐꓯ꓿ ꓠꓲꓹ ꓘꓪ ꓫꓸ ꓠꓲ ꓠꓴ ꓟ ꓫꓬꓹ ꓧꓪ ꓐꓴ ꓠꓲꓹ ꓟꓲ ꓣꓳ ꓐꓴ ꓜꓽ ꓪ ꓓꓳ ꓪ ꓠꓹ ꓟ ꓐꓱ ꓶ ꓕꓱ ꓟ ꓟꓽ ꓢꓷꓸ ꓟꓲ ꓙꓲ-ꓢꓴ ꓥꓪ ꓔꓯ ꓢꓳꓽ ꓣꓳ ꓗꓷ ꓢꓴ ꓥꓪ ꓔꓯ ꓢꓯꓼ ꓟꓬ ꓖꓶ ꓗꓷ ꓢꓴ ꓥ ꓡꓳ ꓐꓯ ꓓꓴ ꓢꓷꓸ ꓠꓹ ꓟ ꓐꓱ ꓶ ꓠꓽ ꓠꓲ ꓣꓳ ꓮꓽ ꓘꓶꓸ ꓬꓰ ꓚꓬ ꓠꓴ ꓟ ꓥ꓿ ꓖꓳ ꓟ ꓑꓶꓸ ꓓꓴ ꓠꓲ ꓠꓴ ꓢꓷꓸ ꓔ ꓟ ꓠꓴ ꓟꓳꓻ ꓟ ꓠꓴ ꓑ ꓙꓽ ꓗꓷ ꓟ ꓕꓱ ꓟ ꓮꓽ ꓙꓵ ꓠꓬ ꓢꓴ ꓔꓯ ꓟꓸ ꓖꓶ ꓠꓹ ꓟ ꓐꓱ ꓶ ꓐꓰ ꓢꓴ ꓔꓯ ꓖꓶ ꓠꓹ ꓟ ꓐꓱ ꓶ ꓠꓲꓹ ꓟꓲ ꓠꓴ ꓥꓪ ꓮꓽ ꓘꓶꓸ ꓦꓬꓼ ꓠꓬꓲ ꓕꓱ ꓟ ꓬꓲ ꓙꓵꓻ ꓣꓳ ꓐꓴ ꓐꓱ ꓶ ꓮꓸ ꓔꓲꓸ ꓤ ꓣꓳ ꓓꓴ ꓟ ꓥ ꓪ꓿ ꓖꓳ ꓟ ꓑꓶꓸ ꓓꓴ ꓠꓲ ꓠꓴ ꓥꓪ ꓐꓯ ꓖꓶ ꓡꓯ ꓘꓳ ꓕꓱ ꓡꓱ ꓐꓱ ꓫꓬ ꓠꓯ ꓟ ꓥ꓿ ꓙꓲ-ꓢꓴ ꓔꓯ ꓥꓪ ꓢꓷꓸ ꓡꓰꓳ ꓠꓲꓹ ꓟꓲ ꓥꓪ ꓢꓷꓸ ꓡꓰ ꓟ ꓑꓶꓸ ꓓꓴ ꓢꓴ ꓢꓷꓸ ꓡꓰ ꓠꓹ ꓟ ꓐꓱ ꓶ ꓥꓪ ꓐꓯ ꓖꓶ ꓠꓹ ꓔ ꓥ ꓐꓯ ꓓꓴ ꓟ ꓔꓯ ꓓꓵꓽ ꓙ ꓛꓲ ꓝꓲ ꓐꓯ ꓠꓯ ꓖꓶ ꓕꓲ ꓕꓲ-ꓟꓳ-ꓕꓲ-ꓪꓴ ꓕꓳ ꓶ 4 ꓕꓱ 12 ꓝꓲ ꓗꓪ ꓫ ꓕꓱ ꓟ ꓗꓪ ꓞꓳ ꓙꓳ ꓟ ꓗꓪ ꓠꓵꓻ ꓠꓲꓹ ꓗꓪ ꓙꓵꓻ ꓠꓲꓹ ꓗꓪ ꓢꓲꓽ ꓫꓬ ꓟ ꓗꓪ ꓦ ꓡꓱ ꓢꓴ ꓐꓱ ꓶ ꓔꓯ ꓢꓳ ꓓꓴ ꓬꓰ ꓕꓲ ꓐꓯ꓿ ꓠꓲꓹ ꓟꓲ ꓥꓪ ꓢꓯꓸ ꓔꓬ ꓟ ꓕꓱ ꓟ ꓠꓬ ꓢꓴ ꓐꓱ ꓶ ꓔꓯ ꓢꓳ ꓓꓴ ꓟꓽ ꓒꓱꓼ ꓡ ꓥꓳ ꓐꓯ ꓐꓯ ꓡꓯ ꓙꓲ ꓖꓴ ꓟꓽ ꓙꓳ꓿ ꓥꓳ ꓡꓰ ꓥꓪ ꓐꓱ ꓶ ꓢꓴ ꓥꓪ ꓢꓯꓸ ꓔꓬ ꓟ ꓕꓱ ꓟ ꓠꓬ ꓢꓴ ꓐꓱ ꓶ ꓮꓸ ꓔꓲꓸ ꓤ ꓟꓲ ꓙꓲ ꓖꓴ ꓟꓽ ꓙꓳ ꓫꓵꓽ ꓔꓯ ꓢꓳ ꓓꓴ ꓟꓽ ꓙꓳ ꓫꓵꓽ ꓔꓲ ꓬꓰ ꓪ ꓥꓳ ꓐꓯ ꓠꓽ ꓥꓪ ꓕꓲ ꓕꓲ ꓣꓳ ꓢꓯꓸ ꓔꓬ ꓟ ꓠꓬ ꓙꓲ ꓖꓴ ꓟꓽ ꓙꓳ ꓫꓵꓽ ꓡ ꓞꓳ ꓗꓹ ꓬꓳ ꓐꓯ ꓓꓴ ꓟ ꓔꓯ ꓓꓵꓽ ꓙ ꓛꓲ ꓠꓹ ꓟ ꓐꓱ ꓶ ꓥ ꓟꓲ ꓡꓯꓼ ꓫꓵ ꓣꓳ ꓐꓴ ꓫ ꓕꓱ ꓟ ꓗꓪ ꓞꓳ ꓙꓳ ꓟ ꓗꓪ ꓠꓵꓻ ꓠꓲꓹ ꓗꓪ ꓡꓯꓼ ꓫꓵ ꓢꓴ ꓐꓱ ꓶ ꓬꓰ ꓟꓸ ꓖꓶ ꓠ ꓗꓹ ꓥ ꓕꓱ ꓡꓱ ꓐꓯ꓿ ꓖꓳ ꓟ ꓑꓶꓸ ꓓꓴ ꓮꓽ ꓟꓬꓹ ꓧꓪ ꓗꓪ ꓕꓱ ꓡꓱ ꓬꓰ ꓟꓽ ꓪ ꓟ ꓑꓶꓸ ꓓꓴ ꓠꓴ ꓟꓽ ꓥ꓿ ꓕꓱ ꓐꓯ ꓕꓱ ꓗꓷ ꓙꓳ ꓪ ꓬꓲ ꓠꓹ ꓟꓽ ꓔ ꓓꓴ ꓟ ꓗꓪ ꓐꓯ ꓬꓰ ꓗꓷ ꓙꓳ ꓪ꓿ ꓮ ꓪ ꓕꓽ ꓟꓽ ꓥ꓿ ꓪꓴꓸ ꓡꓰ ꓗ ꓡ ꓕꓽ ꓠꓲ ꓢ ꓘꓪ ꓓꓵꓽ ꓙ ꓠꓬꓲ ꓕꓽ ꓠꓽ ꓠꓲ ꓮ ꓬꓲ ꓮꓽ ꓢꓳ ꓑ ꓕ ꓥ ꓪꓴꓸ ꓫꓵꓽ ꓟ ꓔꓯ ꓔꓯ ꓬꓰ ꓐꓲ ꓠꓹ ꓟ ꓔ ꓐꓴ ꓫꓵꓽ ꓔꓯ ꓖꓯ ꓥ ꓞꓳ ꓠꓹ ꓞꓳ ꓙꓳˍ ꓠꓴ ꓟ ꓗꓪ ꓢꓴ ꓐꓱ ꓶ ꓔꓯ ꓢꓴ ꓓꓴ ꓕꓽ ꓐꓯ ꓢꓲ ꓥꓪ ꓑꓶꓸ ꓓꓴ ꓠꓲ ꓢꓴ ꓠꓬꓲ ꓟꓳꓻ ꓓꓴ ꓟꓽ ꓗꓷ ꓡ ꓢꓲ ꓛꓲ ꓕꓲ ꓓꓴ ꓗ ꓬꓰˍ ꓟ ꓮꓸ ꓫꓵ ꓑꓶꓸ ꓓꓴ ꓥ꓾ ꓥꓪ ꓮꓸ ꓫꓵ ꓑꓶꓸ ꓓꓴ ꓕꓲ ꓕꓲ ꓫꓵꓽ ꓟ ꓔꓯ ꓥꓪ ꓟꓽ ꓜꓽ ꓜꓽ ꓥ ꓐꓯ ꓓꓴ ꓟ ꓔꓯ ꓓꓵꓽ ꓙꓽ ꓛꓲ ꓡ ꓕꓯ ꓣꓳ ꓓꓵꓽ ꓙꓽ ꓠꓬꓲ ꓓꓵꓽ ꓥ ꓓꓵꓽ ꓙꓽ ꓠꓬꓲ ꓓꓵꓽ ꓙꓽ ꓠꓬꓲ ꓕꓽ ꓠꓽ ꓠꓲ ꓮꓽ ꓘꓶꓸ ꓙꓽ ꓖꓳˍ ꓟ ꓦꓬꓼ ꓠꓬꓲ ꓡꓰ ꓮꓽ ꓟꓬꓹ ꓙꓳ ꓕꓲ ꓔꓲ ꓔ ꓚꓰꓼ ꓐꓷ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓣꓳ ꓐꓴ ꓠꓽ ꓠꓲ ꓢꓲꓽ ꓫꓸ ꓟ ꓗꓪ ꓦ ꓡꓱ ꓢꓴ ꓐꓴ ꓐꓱ ꓶ ꓔꓯ ꓢꓳ ꓓꓴ ꓬꓰ ꓕꓱ ꓡꓱ ꓐꓯˍ꓿ ꓖꓳ ꓟ ꓑꓶꓸ ꓓꓴ ꓣꓳ ꓫꓸ ꓕꓱˍ ꓟ ꓗꓪ ꓬꓰ ꓠ ꓔ ꓟ ꓟꓵꓽ ꓐꓱꓽ ꓘꓶꓽ ꓥ ꓔ ꓑꓳꓸ ꓗꓪ ꓮ ꓡꓲ ꓫꓵꓽ ꓕꓲ ꓫꓵꓽ ꓬꓰ ꓡꓰ ꓬꓰ ꓢꓴ ꓐꓱ ꓶ ꓔꓯ ꓢꓳ ꓓꓴ ꓟꓽ ꓙꓳ ꓕ ꓑꓳꓸ ꓣꓳ ꓠꓬ ꓗꓸ ꓠꓯꓸ ꓞꓰꓻ ꓓꓻ ꓢꓰꓽ ꓡꓳ ꓐꓯ ꓠꓴ ꓟ ꓔꓯ ꓓꓵꓽ ꓙ ꓪ ꓝꓲ꓿ ꓟꓸ ꓟꓲ ꓚ ꓒ ꓕꓳ ꓶ 5 ꓕꓱ 2 ꓝꓲꓸ ꓗꓪ ꓠꓽ ꓠꓲ ꓪꓴ-ꓢ ꓟꓲꓽ ꓙꓬ ꓗꓪ ꓮꓽ ꓔꓳ ꓕꓽ ꓐꓯ ꓟꓽ ꓥ꓿ ꓠꓲꓹ ꓞ ꓕꓽ ꓪꓵꓽ ꓙꓱꓽ꓿ ꓪꓴ-ꓢ ꓠꓽ ꓟꓴꓽ ꓗꓪ ꓕꓯꓽ ꓢꓲ ꓗꓪ ꓔꓬ ꓢꓲ ꓠꓬꓲ ꓠꓴ ꓠꓽ ꓟꓲ ꓠꓯ ꓗꓪ ꓔꓬ ꓢꓴ ꓥ ꓠꓬꓲ ꓫꓸ ꓕꓱ ꓠꓯꓹ ꓟ ꓕꓯꓽ ꓢꓲ ꓕꓽ ꓫꓸ ꓕꓱ ꓟꓽ ꓥ ꓕꓱ ꓡꓱ ꓐꓯˍ꓿ ꓫꓸ ꓕꓱ ꓠ ꓔ ꓠꓴ ꓕꓯꓽ ꓢꓲ ꓠꓽ ꓠꓲ ꓕꓲ ꓘꓶꓹ ꓕꓽ ꓫꓸ ꓔꓳ ꓬꓰ ꓙꓳ꓿ ꓳ ꓟ ꓑꓶꓸ ꓓꓴ ꓠꓲ ꓪꓴ-ꓢ ꓡꓰ ꓣꓳ ꓐꓴ ꓔꓯ ꓬꓲ ꓧꓶ ꓢꓪꓽ ꓖꓶ ꓔꓬ ꓟ ꓑꓶꓸ ꓓꓴ ꓠꓲ ꓣꓳ ꓫꓸ ꓕꓱ ꓠ ꓔ ꓠꓴ ꓕꓽ ꓢ ꓕꓽ ꓫꓸ ꓕꓱ ꓤ ꓟꓴ ꓤ ꓟ ꓥ꓿ ꓫꓸ ꓕꓱ ꓟ ꓘꓶꓽ ꓕꓱ ꓟ ꓔꓯ ꓮꓽ ꓘꓶꓸ ꓤ ꓟꓴ ꓤ ꓐꓯˍ ꓟ ꓕꓱ ꓡꓱ ꓥ ꓪ꓿ 5 ꓙꓱ 14 ꓕꓱ 23 ꓝꓲꓸ ꓗꓪ ꓥ ꓟꓲ ꓢꓯꓸ ꓕꓱ ꓪꓴꓽ ꓧꓶ ꓢꓴ ꓠꓬ ꓣꓱꓽ ꓣꓱꓽ ꓓꓴ ꓙꓳˍ ꓡꓳ꓿ ꓘꓶꓽ ꓖꓳ ꓢꓸ ꓕꓱ ꓢꓴ ꓠꓽ ꓫꓸ ꓡꓰˍ ꓥꓳ ꓕꓱ ꓡꓱ ꓐꓯˍ꓿ ꓮ ꓡꓲ ꓐꓯ ꓐꓯ ꓔ ꓮꓽ ꓟꓬꓹ ꓧꓪ ꓗꓪ ꓠꓽ ꓠꓲ ꓟꓽ ꓙꓳˍ ꓖꓶ ꓠꓲ ꓙꓳˍ ꓪ ꓡꓰ ꓫꓸ ꓕꓱ ꓔꓬ ꓢꓴ ꓐꓯ ꓖꓴ ꓟꓽ ꓓ꓿ ꓳ ꓟ ꓑꓶꓸ ꓓꓴ ꓪꓴꓸ ꓡꓰ ꓬꓰ ꓠꓽ ꓠꓲ ꓟꓽ ꓬꓰ ꓠꓬ ꓢꓯꓼ ꓕꓵꓼ ꓪꓴꓽ ꓧꓶ ꓢꓴ ꓠꓽ ꓠꓲ ꓕꓲ ꓠꓬꓲ ꓡꓰ ꓕꓲ ꓠꓬꓲ ꓬꓲꓼ ꓔ ꓟꓽ ꓪ ꓟꓽ ꓟꓶ ꓞꓳꓹ ꓪ ꓢꓯꓼ ꓕꓵꓼ ꓪꓴꓽ ꓧꓶ ꓢꓲ ꓠꓲ ꓬꓰˍ ꓟ ꓑꓶꓸ ꓓꓴ ꓠꓲ ꓬꓲ ꓠꓽ ꓠꓲ ꓜꓽ ꓓꓴ ꓟ ꓜꓽ ꓪ ꓖꓬ꓿ ꓖꓳ ꓡꓱ ꓥ ꓟꓲ ꓮ ꓘꓶꓽ ꓖꓪ ꓡꓰ ꓥ ꓠꓽ ꓠꓲ ꓟꓲ ꓟꓲ ꓦ ꓦꓯꓹ ꓠꓯ ꓪꓴꓸ ꓡꓰ ꓬꓰ ꓠ ꓔ ꓪ ꓠꓬꓲ ꓪꓴꓸ ꓡꓰ ꓬꓰ ꓠ ꓔ ꓥ ꓠꓽ ꓠꓲ ꓕꓲ ꓫꓵꓽ ꓟꓲꓽ ꓬꓰ ꓓꓴ ꓣꓳ ꓫꓬꓼ ꓐꓯ ꓢꓲ ꓠꓲ ꓘꓶꓽ ꓖꓪ ꓡꓰ ꓫꓸ ꓕꓱ ꓠꓬ ꓠꓴ ꓠꓲ ꓮꓽ ꓔꓳˍ ꓡꓰ ꓔꓲ ꓥꓳ ꓙꓳ꓿ ꓪꓴꓸ ꓡꓰ ꓐꓯ ꓢꓲ ꓟꓸ ꓖꓶ ꓡ ꓐꓷ ꓐꓱ ꓫꓬꓼ ꓠꓯ ꓖꓯ ꓟꓶ ꓥ꓿ ꓟ-ꓕꓲ 5 ꓕꓱ 37 ꓝꓲꓸ ꓘꓴꓽ ꓠꓯꓸ ꓗꓪ ꓠꓽ ꓠꓲ ꓠꓴ ꓠꓽ ꓠꓲ ꓥꓳ ꓕꓽ ꓥꓳ ꓐꓯ ꓟꓽ ꓥ ꓕꓽ ꓟꓽ ꓥ ꓐꓯ ꓕꓲ ꓡꓯꓼ ꓔꓲ ꓙꓳ ꓫꓵꓽ ꓙꓳ꓿ ꓪꓴꓸ ꓡꓰ ꓐꓯ ꓪꓴ-ꓢ ꓐꓯ ꓘꓶ ꓗꓪ ꓳ ꓟ ꓑꓶꓸ ꓓꓴ ꓠꓲꓹ ꓟꓲ ꓥ ꓕꓱ ꓠꓬ ꓓꓴ ꓟ ꓖꓶ ꓠꓲ ꓠꓴ ꓕꓱ ꓠꓬ ꓓꓴ ꓟ ꓖꓶ ꓥꓳ ꓕꓽ ꓠꓽ ꓠꓲ ꓥꓳ ꓕꓲ ꓕꓲ ꓘꓶꓽ ꓡꓰ ꓐꓯ ꓬꓰ꓿ ꓕꓱ ꓟ ꓕꓽ ꓢ ꓣꓱꓽ ꓟꓽ ꓣꓱꓽ ꓟꓽ ꓬꓰ ꓐꓯ ꓫꓬꓼ ꓠꓯ ꓟꓽ ꓥ꓿ ꓳ ꓟ ꓑꓶꓸ ꓓꓴ ꓠꓲ ꓫꓸ ꓕꓱ ꓟ ꓗꓪ ꓣꓳ ꓐꓴ ꓤ ꓟꓳ ꓢꓲ ꓤꓶꓻ ꓦꓬꓼ ꓠꓬꓲ ꓠꓯꓸꓼ ꓗꓪ ꓙꓰ ꓡꓯ꓿ ꓮꓽ ꓟꓬꓹ ꓘꓪ ꓗꓪ ꓞꓳ ꓤ ꓠꓽ ꓠꓲ ꓮ ꓡꓲ ꓔ ꓐꓯ ꓕꓽ ꓠꓽ ꓠꓲ ꓟꓽ ꓥ꓿ ꓫꓸ ꓫꓵ ꓡꓳ ꓐꓳ ꓫꓸ ꓫꓵ ꓡꓳ ꓣꓱꓽ ꓓꓴ ꓟ ꓟꓽ ꓙꓳ ꓙꓳ ꓒꓴ ꓟ ꓟꓽ ꓙꓳ ꓙꓳ ꓐꓯ ꓢꓲ ꓫꓸ ꓫꓵ ꓡ ꓓꓴ ꓟ ꓔꓯ ꓧꓶꓸ ꓙꓬ ꓕꓱ ꓒꓵꓽ ꓗꓷ ꓢꓴ ꓐꓯ ꓖꓴ ꓟꓽ ꓓ꓿ ꓢꓴ ꓬꓲ ꓔꓯ ꓕꓲ ꓘꓶꓹ ꓕꓱ ꓠꓬ ꓟꓽ ꓟꓶ ꓢꓲ ꓖꓴ ꓡꓯ ꓞ ꓖꓴ ꓡꓯ ꓐꓯ ꓛꓶꓽ ꓠꓲ ꓬꓲ ꓠꓲꓹ ꓟ ꓘꓴꓽ ꓥꓳ ꓡꓰ ꓥ ꓠꓽ ꓟꓽ ꓙꓳ ꓐꓳ ꓥ ꓠꓽ ꓫꓸ ꓫꓵ ꓡꓳ ꓐꓳ ꓐꓯ ꓠꓲ ꓟꓽ ꓥ꓿ ꓮꓽ ꓟꓬꓹ ꓘꓪ ꓗꓪ ꓠꓽ ꓠꓲ ꓞꓳ ꓤ ꓕꓲ ꓣꓳ ꓟ ꓠꓽ ꓠꓲ ꓟꓽ ꓥ꓿ ꓠꓻ ꓫꓵ ꓡꓳ ꓞ ꓠꓻ ꓫꓵ ꓡꓳ ꓠꓻ ꓫꓵ ꓡꓳ ꓞ ꓠꓻ ꓫꓵ ꓡꓳ ꓟꓽ ꓥ꓿ ꓥ꓿ ꓪꓴꓸ ꓡꓰ ꓔ ꓢꓴ ꓖꓳ ꓐꓯ ꓖꓴ ꓟꓽ ꓓ ꓕꓲ ꓔꓲ ꓔ ꓚꓰ꓿ ꓪꓴꓸ ꓟ ꓑꓶꓸ ꓓꓴ ꓫꓸ ꓕꓱ ꓘꓶꓽ ꓕꓱ ꓟ ꓠꓽ ꓠꓲ ꓢꓴ ꓐꓱ ꓶ ꓟꓲꓽ ꓫꓵꓽ ꓕꓽ ꓐꓯ ꓢꓲꓽ ꓠꓲꓹ ꓟ ꓠ ꓞꓲꓼ ꓤ ꓕꓲ ꓮ ꓬꓲ ꓮ ꓡꓲ ꓔꓲ ꓖꓳ ꓕꓲ ꓣꓳ ꓟ ꓔꓯ ꓠꓻ ꓫꓵꓽ ꓚꓬꓼ ꓟꓬ ꓮ ꓔ ꓠꓲ ꓫꓸ ꓫꓵꓽ ꓫꓬꓼ ꓢꓯꓼ ꓐꓰ ꓠꓲ ꓐꓯ ꓓꓴ ꓟꓽ ꓥ꓿ ꓪꓴꓸ ꓔ ꓪꓴꓸ ꓡꓰ ꓢꓴ ꓐꓱ ꓶ ꓓꓵꓽ ꓙꓽ ꓟꓬꓽ ꓬꓰ ꓠ ꓣꓳ ꓑꓶꓸ ꓓꓴ ꓠꓲ ꓢꓴ ꓓꓵꓽ ꓙꓽ ꓟꓬꓽ ꓬꓰ ꓠ ꓖꓶ ꓬꓰ ꓠ ꓟꓽ ꓔ ꓐꓯ ꓠꓲ ꓖꓯ ꓟꓽ ꓥ꓿ ꓮ ꓕꓽ ꓖꓶ ꓠꓴ ꓫꓸ ꓔ ꓐꓯ ꓡꓰ ꓠꓲ ꓢꓴ ꓔꓯ ꓟꓸ ꓪꓴꓽ ꓟꓽ ꓛꓵ꓿ ꓮ ꓕꓽ ꓠꓽ ꓠꓲ ꓠꓴ ꓟꓸ ꓪꓴꓽ ꓠ ꓔ ꓓꓴ ꓠꓲ ꓢꓲ ꓒꓽ ꓔꓯ ꓐꓯ ꓟꓸ ꓖꓶ ꓐꓯ ꓓꓴ ꓕꓲ ꓕꓲ ꓫꓬꓼ ꓡꓰ ꓔꓲ ꓥꓳ ꓠꓬꓲ ꓗꓷ ꓙꓲˍ ꓟ ꓟꓬꓱꓽ ꓬꓰˍ ꓟ ꓗꓪ ꓤ ꓟꓳ ꓮꓽ ꓤ ꓡꓯ ꓟ ꓕꓲ ꓐꓯ ꓠꓲꓹ ꓫꓵˍ ꓠꓲ ꓠꓴ ꓟ ꓫꓬꓹ ꓧꓪ ꓙꓲˍ ꓟ ꓟꓬꓱꓽ ꓬꓰˍ ꓠꓴ ꓟ ꓗꓪ ꓤ ꓟꓳ ꓐꓯ ꓕꓽ ꓠꓽ ꓠꓲ ꓠꓲꓸ ꓟꓲ ꓣꓳ ꓐꓴ ཚོགས་བསགས་ꓗꓳ་ꓡꓳ ꓕꓱ ꓟ ꓘꓴꓽ ꓠꓯꓸꓼ ꓗꓪ ꓥ ꓟꓬꓹ ꓘꓪ ꓗꓪ ꓓꓵꓽ ꓙꓽ ꓠꓬ ꓙꓲˍ ꓟ ꓟꓬꓱꓽ ꓒ ꓬꓰ ꓓꓴ ꓣꓳ ꓐꓯ ꓕꓽ ꓠꓽ ꓠꓲ ꓐꓽ ꓡ ꓟꓬꓱ ꓗꓹ ꓤ ꓥ ꓡꓰ ꓪꓴꓸ ꓡꓰ ꓗꓹ ꓣꓳ ꓟꓲ ꓫꓵ ꓟꓲ ꓕꓽ ꓟ ꓟ ꓛꓬ ꓥ ꓕꓱ ꓡꓱ ꓬꓰ ꓓꓴ ꓬꓰ ꓐꓳ ꓐꓯ ꓢꓲ ꓢ ꓞꓲꓼ ꓡꓰ ꓖꓴ ꓘꓹ ꓘꓹ ꓐꓰ ꓠꓲ ꓟꓸ ꓪꓴꓽ ꓗꓷ ꓕꓽ ꓦ ꓑ ꓢꓲ ꓥ ꓙꓽ ꓟꓶ ꓡ ꓢ ꓬꓲ ꓕꓲ ꓕꓲ ꓘꓶꓽ ꓟ ꓢꓪꓸ ꓕꓽ ꓡꓰ ꓥ ꓐꓯ ꓠ ꓟꓽ ꓔ ꓓꓴ ꓗꓪ ꓥ ꓙꓲˍ ꓟ ꓟꓬꓱꓽ ꓕꓲ ꓘꓶꓽ ꓬꓰ ꓠꓹ ꓟ ꓥ ꓟꓯꓹ ꓬꓲ ꓪꓽ ꓖꓱ ꓫꓵ ꓟꓽ ꓥ ꓕꓲ ꓘꓶꓽ ꓬꓰ ꓠꓴ ꓟ ꓗꓪ ꓬꓲ ꓔꓯ ꓡꓰ ꓔ ꓠꓲ ꓐꓯ ꓟꓸ ꓪꓴꓽ ꓙꓳˍ ꓟꓴ ꓐꓯ ꓢꓲ ꓠꓲ ꓡꓰ ꓥ ꓠꓲ ꓟ ꓖꓶ ꓗꓹ ꓟꓽ ꓛꓲ ꓛꓲ ꓔꓲ ꓗꓹ ꓬꓲ ꓢꓲ ꓪꓴꓸ ꓟ ꓑꓶꓸ ꓓꓴ ꓠꓲ ꓙꓲˍ ꓟ ꓟꓬꓱꓽ ꓬꓰ ꓠꓴ ꓟ ꓗꓪ ꓠꓽ ꓠꓲ ꓤ ꓟꓶ ꓤ ꓟꓽ ꓥ ꓕꓲ ꓐꓯ ꓖꓳ ꓟ ꓑꓶꓸ ꓓꓴ ꓠꓲ ꓟ-ꓕꓲ ꓞꓳ ꓥꓳ ꓞꓳ ꓕꓱ ꓢ ꓝꓲ ꓗꓪ ꓠꓯ ꓠꓲ ꓠꓴ ꓠꓬ ꓔꓯ ꓫꓸ ꓢꓴ ꓔꓯ ꓬꓰ ꓙ ꓕꓯ ꓠꓽ ꓠꓲ ꓡꓯꓼ ꓙ ꓠꓴ ꓡꓯꓼ ꓙ ꓐꓽ ꓡꓰ ꓬꓰ ꓗꓹ ꓟ ꓡꓯꓼ ꓶꓸ ꓐꓽ ꓔꓯ ꓕꓽ ꓢꓷꓸ ꓡꓰ ꓝꓲ ꓙꓳ꓿ ꓳ ꓟ ꓑꓶꓸ ꓓꓴ ꓠꓲ ꓫꓱꓸ ꓤ ꓟꓲꓽ ꓬꓰ ꓓꓴ ꓟ ꓕꓱ ꓟ ꓘꓴꓽ ꓠꓯꓸꓼ ꓗꓪ ꓮꓽ ꓟꓬꓹ ꓗꓪ ꓗꓪ ꓣꓳ ꓟꓲ ꓠꓯ ꓞꓳ ꓤ ꓠꓽ ꓠꓲ ꓮ ꓡꓲ ꓔ ꓐꓯ ꓕꓽ ꓥ꓿ ꓠꓲꓸ ꓟꓲ ꓟ ꓦꓬꓼ ꓠꓬꓲ ꓗꓪ ꓠꓽ ꓠꓲ ꓩꓰ-ꓢꓲ-ꓐꓴ ꓟ ꓗꓪ ꓟꓽ ꓔꓲ ꓪ ꓕꓽ ꓠꓽ ꓠꓲ ꓟ ꓗꓹ ꓟꓽ ꓛꓲ ꓖꓴ ꓥꓳ ꓡꓰ꓿ ꓮ ꓡꓯ ꓕꓲ ꓕꓲ ꓣꓳ ꓟ ꓕꓱ ꓡꓱ ꓬꓰ ꓠꓬꓹ ꓟ ꓖꓳ ꓡꓱ ꓬꓰ ꓠꓬꓹ ꓟ ꓔꓯ ꓢꓷꓸ ꓡꓰ ꓠꓹ ꓟ ꓐꓱ ꓶ ꓠꓽ ꓠꓲ ꓢꓴ ꓔꓯ ꓕꓲ ꓫꓵꓽ ꓬꓰ ꓓꓳ ꓐꓯ ꓕꓽ ꓢꓪꓸ ꓡꓰ ꓞꓳ ꓙꓱꓽ ꓟ ꓔꓲ ꓢꓲ ꓠꓲ ꓕꓱ ꓡꓱ ꓕꓱ ꓡꓱ ꓟ ꓟꓬꓽ ꓬꓰ ꓖꓴ꓿ ꓳ ꓟ ꓑꓶꓸ ꓓꓴ ꓠꓲꓸ ꓟꓲ ꓟ ꓦꓬꓼ ꓠꓬꓲ ꓠꓽ ꓠꓲ ꓪꓴꓸ ꓡꓰ ꓗꓹ ꓬꓰ ꓖꓴ ꓕꓽ ꓥ ꓓꓵꓽ ꓙꓽ ꓠꓬꓲ ꓠꓬ ꓮꓸ ꓫꓵ ꓑꓶꓸ ꓓꓴ ꓥ ꓐꓯ ꓕꓽ ꓠꓽ ꓠꓲ ꓕꓱ ꓟ ꓖꓶ ꓤꓶꓻ ꓦꓬꓼ ꓠꓬꓲ ꓔꓯ ꓖꓼ ꓢꓲ ꓒꓬꓱꓼ ꓡ ꓠꓬꓲ ꓫꓬꓼ ꓐꓷˍ ꓐꓯ ꓠꓯ ꓖꓶ ꓟꓽ ꓥ꓿ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓠꓽ ꓠꓲ ꓕꓱ ꓡꓱ ꓟꓽ ꓬꓰ ꓣꓳꓽ ꓠꓲꓹ ꓢꓲ ꓕꓱ ꓡꓱ ꓟꓽ ꓬꓰ ꓟꓸ ꓖꓴ ꓠꓽ ꓠꓲ ꓠꓱꓸ ꓑꓸ ꓢꓴ ꓖꓶ ꓟꓽ ꓬꓰ ꓡ ꓟ ꓑꓶꓸ ꓓꓴ ꓠꓲ ꓣꓳꓽ ꓬꓰ ꓓꓴ ꓟ ꓠꓽ ꓠꓲ ꓟꓲ ꓓꓳꓽ ꓧꓳꓸ ꓫꓵꓽ ꓟꓽ ꓥ꓿ ꓮ ꓔ ꓐꓯ ꓕꓽ ꓢꓴ ꓖꓶ ꓖꓼ ꓢꓲ ꓬꓰ ꓐ ꓡ ꓠꓹ ꓟ ꓐꓱ ꓶ ꓥ ꓐꓯˍ ꓟ ꓕꓲ ꓒꓳꓹ ꓗꓪ ꓔꓱꓹ ꓠꓬꓲ ꓢꓲ ꓠꓲ ꓬꓰ ꓔ ꓟ ꓥ ꓓꓴ ꓐꓯ ꓓꓳ ꓟ ꓔꓯ ꓟꓬꓽ ꓠꓬꓲ ꓕꓱ ꓡꓱ ꓓꓵꓽ ꓙꓽ ꓟꓶˍ ꓖꓳ ꓡꓱ ꓥ ꓟꓲ ꓠꓴ ꓡꓯꓼ ꓶꓸ ꓐꓽ ꓬꓰˍ ꓟ ꓠꓲ ꓡꓯꓼ ꓙ ꓐꓽ ꓔꓯ ꓕꓽ ꓢꓷꓸ ꓡꓰ ꓝꓲ꓿ ꓠꓴ ꓬꓰˍ ꓟ ꓮꓽ ꓙꓵ ꓠꓬ ꓠꓲ ꓮꓽ ꓙꓵ ꓢꓴ ꓐꓱ ꓶ ꓡꓰ ꓒꓱꓼ ꓡ ꓝꓲ ꓐꓯˍ ꓟ ꓕꓲ ꓕꓲ ꓟ ꓖꓶˍ ꓖꓳ ꓟ ꓑꓶꓸ ꓓꓴ ꓙꓲˍ ꓟ ꓟꓬꓱꓽ ꓬꓰˍ ꓟ ꓘꓴꓽ ꓠꓯꓸꓼ ꓗꓪ ꓠꓴ ꓐꓽ ꓡ ꓟꓵ ꓟꓽ ꓛꓵ ꓢꓴ ꓑ ꓥ ꓡꓰ ꓕꓽ ꓬꓰ ꓥ ꓐꓯ꓿ ꓟ-ꓕꓲ 25 ꓕꓱ 37 40 ꓝꓲ ꓗꓪ ꓠꓽ ꓠꓲ ꓖꓳ ꓕꓯ ꓔꓱꓹ ꓜꓳꓽ ꓢꓴ ꓡꓰ ꓢꓲ ꓒꓽꓳ ꓠꓴ ꓦꓰꓼ ꓟꓶˍ ꓟ ꓮ ꓕꓯ ꓕꓲ ꓑ ꓟ ꓦꓰꓼ ꓟꓶˍ ꓥ ꓥ ꓟꓽ ꓢꓷꓸ ꓔ ꓡꓰ ꓖꓯ ꓕꓲ ꓐꓯꓳ꓿ ꓮ ꓕꓽ ꓠꓽ ꓠꓲ ꓥ ꓦꓰꓼ ꓟꓶˍ ꓕꓯ ꓥ ꓔꓯ ꓖꓶ ꓜꓽ ꓢꓴ ꓖꓶ ꓓꓳ ꓢꓴ ꓥ ꓕꓳ ꓦꓬꓼ ꓠꓬꓹ ꓕꓽ ꓥ ꓔꓯ ꓬꓰ ꓜꓽ ꓢꓴ ꓕꓱ ꓟ ꓠꓽ ꓠꓲ ꓕꓳ ꓦꓲ ꓗꓪ ꓠꓬꓹ ꓢꓴ ꓔꓯ ꓬꓰ ꓙ ꓓꓴ ꓟ ꓠꓲ ꓥ ꓔꓯ ꓬꓰ ꓙꓳ ꓫꓬ ꓟ ꓳ ꓟ ꓑꓶꓸ ꓓꓴ ꓠꓯ ꓔꓱꓹ ꓜꓳꓽ ꓢꓴ ꓖꓳ ꓟ ꓠ ꓠꓬꓲ ꓠꓴ ꓥ ꓠꓴ ꓠ ꓠꓬꓲ ꓫꓵꓽ ꓟꓽ ꓢꓷꓸ ꓔ ꓠꓴ ꓟ ꓠꓴ ꓕꓳ ꓦꓬꓼ ꓡꓴꓽ ꓠꓬꓲ ꓫꓵꓽ ꓥ ꓟꓽ ꓢꓷꓸ ꓡꓰ꓾ ꓠꓴ ꓦꓰꓼ ꓟꓶ ꓫꓵꓽ ꓥ ꓟꓽ ꓢꓷꓸ ꓡꓰ꓿ ꓕꓱ ꓟ ꓠꓽ ꓠꓲ ꓡꓯꓼ ꓶꓸ ꓐꓽ ꓬꓰ ꓠꓴ ꓡꓯꓼ ꓙ ꓐꓽ ꓟꓽ ꓢꓷꓸ ꓡꓰ ꓓꓴ ꓟ ꓔꓯ ꓥ ꓐꓷ ꓐꓯ ꓓꓴ ꓟ ꓥ ꓠꓽ ꓠꓲ ꓕꓲ ꓕꓲ ꓓꓵꓽ ꓙ ꓪ ꓬꓰ ꓪ꓿ ꓳ ꓟ ꓑꓶꓸ ꓓꓴ ꓠꓲ ꓠꓲ ꓠꓴ ꓟ ꓫꓬꓹ ꓧꓪ ꓐꓴ ꓣꓳ ꓐꓴ ꓮ ꓡꓲ ꓕꓲ ꓫꓵꓽ ꓟꓵꓽ ꓬꓰ ꓥ ꓟꓲ ꓟꓵ ꓓꓳꓽ ꓧꓪ ꓟ ꓕꓯꓽ ꓢ ꓠꓬ ꓙꓲ-ꓢꓴ ꓠꓯꓸꓼ ꓗꓪ ꓠꓴ ꓬꓰ ꓔ ꓟ ꓟꓵꓽ ꓐꓱꓽ ꓘꓶꓽ ꓔꓯ ꓬꓲ ꓡꓰ ꓢꓪꓽ ꓶ ꓡ ꓓꓴ ꓠꓲ ꓪ ꓜꓲ ꓟꓬꓽ ꓠꓬꓲ ꓙꓲˍ ꓡꓳ꓿ 40 ꓝꓲ ꓗꓪ ꓠꓽ ꓠꓲ ꓥꓪ ꓬꓲꓼ ꓥꓪ ꓠꓬꓲ ꓗꓳ ꓡꓳ ꓗꓪ ꓮꓸ ꓫꓵ ꓚꓬꓹ ꓟꓽ ꓒꓵꓽ ꓢꓴ ꓕꓲ ꓣꓳ ꓔꓯ ꓬꓰ ꓙˍ ꓟ ꓠꓬ ꓥꓪ ꓔꓯ ꓬꓰ ꓙˍ ꓟ ꓥ ꓡꓳ ꓐꓰ ꓠꓲ ꓕꓱ ꓡꓱ ꓟꓸ ꓖꓶ ꓗꓷ꓿ ꓖꓳ ꓟ ꓡꓰ ꓐꓰ ꓕꓲ ꓡꓬ ꓠꓯꓸ ꓟꓲ ꓣꓳ ꓐꓴ ꓙꓲˍ ꓟ ꓟꓵꓽ ꓬꓰ ꓓꓴ ꓣꓳ ꓐꓯ ꓕꓽ ꓠꓽ ꓠꓲ ꓣꓳ ꓠꓲꓹ ꓟ ꓠꓯꓸꓼ ꓗꓪ ꓓꓵꓽ ꓙ ꓞꓰꓹ ꓝꓲ꓿ ꓞꓳ ꓙꓱꓽ ꓓꓱꓽ ꓠꓲꓹ ꓔꓲ ꓠꓲ ꓬꓰ ꓓꓴ ꓟ ꓠꓽ ꓟꓲꓽ ꓕꓱ ꓟ ꓠꓽ ꓠꓲ ꓥ ꓠꓽ ꓬꓰ ꓝꓲ ꓠꓲꓹ ꓟꓽ ꓫꓬ ꓖꓳ ꓡꓱ ꓥ ꓟꓲ ꓟꓽ ꓓ ꓟꓽ ꓢ ꓢꓴ ꓔꓯ ꓬꓰ ꓙ ꓕꓱ ꓟ ꓕꓯꓽ ꓢ ꓬꓰ ꓙ ꓐ ꓡ ꓠꓽ ꓟ ꓢꓯꓼ ꓙꓳ ꓡ ꓠꓽ ꓟ ꓐꓱ ꓬꓰ ꓥꓳ ꓐꓯ ꓠꓽ ꓠꓲ ꓮꓸ ꓫꓵ ꓟꓽ ꓛꓵ ꓐꓯ ꓠꓲ ꓖꓶ ꓥꓳ ꓡꓰ꓿ ꓖꓳ ꓟ ꓑꓶꓸ ꓓꓴ ꓙꓲˍ ꓟ ꓟꓬꓱꓽ ꓬꓰˍ ꓟ ꓕꓲ ꓟ ꓘꓴꓽ ꓠꓯꓸꓼ ꓗꓪ ꓥ ꓟꓲ ꓐ ꓡ ꓟꓽ ꓟꓵ ꓪ ꓠꓽ ꓟ ꓐꓱ ꓶ ꓠꓲꓸ ꓟꓲ ꓥꓪ ꓕꓲ ꓟꓬ ꓣꓱꓽ ꓙ ꓗꓷ ꓥꓳ꓾ ꓠꓲꓸ ꓟꓲ ꓥꓪ ꓖꓳ ꓟꓬ ꓔꓲ ꓗꓷ ꓟ꓾ ꓪꓴ-ꓢ ꓔꓯ ꓕꓲ ꓟꓬ ꓔꓲ ꓗꓷ ꓟ꓾ ꓞꓳ ꓫꓸ ꓔꓯ ꓕꓲ ꓟꓬ ꓬꓰ ꓙ ꓗꓷ ꓟ ꓐꓯ ꓢꓲ ꓕꓲ ꓡꓰ ꓐꓯ ꓒꓴ ꓠꓽ ꓟ ꓕꓯꓽ ꓢ ꓠꓽ ꓠꓲ ꓟꓽ ꓪꓳꓹ ꓤ ꓬꓰ ꓓꓴ ꓟ ꓪ ꓜꓲ ꓙꓳˍ ꓐꓷ꓿ ꓣꓳ-ꓟ 12 ꓕꓱ 2 ꓝꓲꓸ ꓗꓪ ꓠꓽ ꓠꓲ ꓠꓴ ꓪꓽ ꓠꓬ ꓙꓳ ꓟꓽ ꓦ ꓡꓱ ꓢꓴ ꓞꓳ ꓙꓳ ꓚꓱꓹ ꓔꓯ ꓕꓽ ꓔꓯꓹ ꓢꓳ ꓟꓽ ꓥ ꓐꓯ꓿ ꓠꓴ ꓪꓽ ꓠꓬ ꓪꓴ-ꓢ ꓬꓲ ꓙꓲˍ ꓟ ꓬꓲ ꓠꓲꓹ ꓒꓴˍ ꓟ ꓐꓰ ꓙꓲ ꓓꓰˍ ꓟ ꓠꓲꓹ ꓡꓶꓽ ꓮ ꓡꓲ ꓥ ꓟ ꓢꓷꓸ ꓠꓽ ꓟ ꓬꓲ ꓫꓵꓽ ꓑꓶꓸ ꓡꓰ ꓝꓲ ꓕꓲ ꓐꓯˍ꓿ ꓖꓳ ꓟ ꓑꓶꓸ ꓓꓴ ꓠꓲꓸ ꓟꓲ ꓗꓪ ꓐꓰ ꓪꓴ-ꓢ ꓐꓯ ꓘꓶ ꓕꓱ ꓟ ꓑ ꓙꓽ ꓕꓯ ꓠꓴ ꓙꓲˍ ꓟ ꓒ ꓬꓰ ꓓꓴ ꓙꓽ ꓟꓶˍ ꓕꓽ ꓠꓽ ꓠꓲ ꓟꓽ ꓦ ꓡꓱ ꓢꓴ ꓐꓴ ꓞꓳ ꓙꓳ ꓚꓱꓹˍ ꓡꓰ ꓕꓽ ꓞꓳ ꓙꓳ ꓬꓰ꓿ ꓬꓲ ꓪꓽ ꓖꓶ ꓠꓲ ꓣꓳˍ ꓡꓰ ꓕꓲ ꓙꓲˍ ꓟ ꓟꓵꓽ ꓮꓽ ꓟꓬꓸ ꓬꓰ ꓠꓬ ꓠꓲꓸ ꓟꓲ ꓣꓳ ꓬꓰ ꓟꓽ ꓐ ꓡ ꓕꓳ ꓗꓪ ꓬꓰ ꓙꓬ ꓙꓲˍ ꓟ ꓗꓪ ꓬꓰ ꓙ ꓔꓬ ꓢꓴ ꓐꓯ ꓖꓴ ꓟꓽ ꓓ꓿ ꓮ ꓕꓽ ꓠꓽ ꓠꓲ ꓦ ꓡꓱ ꓢꓴ ꓖꓶ ꓬꓰ ꓙ ꓠꓬ ꓟꓽ ꓦ ꓡꓱ ꓢꓴ ꓖꓶ ꓬꓰ ꓙ ꓠꓬ ꓖꓳ ꓡꓱ ꓬꓰ ꓙ ꓟ ꓘꓴ ꓠꓯꓸ ꓗꓪ ꓬꓲ ꓪꓽ ꓡꓰ ꓐꓰ ꓣꓳ ꓡꓰ ꓟꓽ ꓗꓷ ꓡꓰ ꓠꓹ ꓟ ꓐꓱ ꓟꓽ ꓔꓯ ꓢꓳ ꓪ ꓡꓰ ꓠꓹ ꓟ ꓐꓱ ꓪꓴ-ꓢ ꓬꓲ ꓙꓲˍ ꓟ ꓐꓰ ꓬꓲ ꓠꓲꓹ ꓒꓴˍ ꓟ ꓐꓰ ꓙꓲ ꓓꓰˍ ꓟ ꓠꓲꓹ ꓡꓶꓽ ꓔꓯ ꓢꓷꓸ ꓡꓰ ꓠꓹ ꓟ ꓐꓱ ꓣꓳ ꓠꓲꓹ ꓟ ꓕꓱ ꓟ ꓔꓯ ꓬꓲ ꓫꓵꓽ ꓑꓶꓸ ꓡꓰ ꓝꓲ ꓦ ꓕꓱ ꓡꓱ ꓐꓯˍ꓿ ꓖꓳ ꓟ ꓑꓶꓸ ꓓꓴ ꓣꓳ ꓬꓰ ꓙ ꓗꓷ ꓟ ꓮꓽ ꓔꓳ ꓟꓽ ꓒꓬꓱꓼ ꓡ ꓠꓹ ꓟ ꓐꓱ ꓶˍ ꓐꓰ ꓢꓴ ꓡꓰ ꓣꓳ ꓐꓴ ꓔꓯ ꓖꓳ ꓕꓲ ꓣꓳ ꓟ ꓠꓽ ꓪꓴꓸ ꓠꓬꓲ ꓬꓰ ꓙ ꓗꓷ ꓙꓳ ꓐꓳ ꓐꓰ ꓠꓲ ꓐꓯ ꓢꓲ ꓠꓲ ꓟꓬꓱ ꓓꓳꓽ ꓟꓽ ꓖꓶ ꓡ ꓠꓹ ꓟ ꓐꓱ ꓶ ꓪꓴ-ꓢ ꓡꓰ ꓣꓳ ꓐꓴ ꓔꓯ ꓟꓬꓱ ꓓꓳꓽ ꓖꓶ ꓢꓲ ꓬꓲ ꓠꓯꓸꓼ ꓗꓪ ꓡꓯꓼ ꓫꓴ ꓔꓯ ꓢꓲ ꓘꓳ ꓣꓴ ꓡꓯ ꓟ ꓐꓯ ꓓꓳ ꓟ ꓠꓽ ꓠꓲ ꓥ ꓠꓬꓲꓸ ꓠꓬꓲꓸ ꓤ ꓕꓯ ꓕꓲ ꓢꓯꓼ ꓖꓶ ꓠꓲꓹ ꓫꓵ ꓥ꓿ ꓘꓳ ꓣꓴ ꓐ ꓡ ꓕꓽ ꓠꓽ ꓠꓲ ꓡꓯꓼ ꓫꓴ ꓘꓳ ꓣꓴ ꓡꓯ꓾ ꓘꓳ ꓣꓴ ꓟꓽ ꓐ ꓡ ꓐꓯ ꓘꓶ ꓕꓲ ꓟ ꓔꓯ ꓡꓳ ꓩꓴ ꓙꓲ ꓖꓴ ꓟꓽ ꓙꓳˍ ꓥ ꓐꓱ ꓠꓽ ꓠꓲ ꓥ ꓔꓯ ꓢꓳ ꓓꓴ ꓟꓽ ꓙꓳˍ ꓐꓯ ꓕꓯ ꓕꓲ ꓕꓲ ꓘꓶꓽ ꓟ ꓔꓯ ꓡꓳ ꓢꓲ ꓠꓬꓲ ꓟꓽ ꓥ ꓣꓳ ꓬꓲ ꓫꓵꓼ ꓕꓲ ꓧꓶꓸ ꓳ ꓡꓰ ꓙꓽ ꓖꓶ ꓕꓲ ꓖꓶ ꓥꓳ ꓐꓯ ꓠꓯ ꓖꓯ ꓢ ꓘꓶ ꓟꓽ ꓓꓵꓽ ꓙꓰ ꓢꓴ ꓟꓽ ꓗꓷ ꓡꓰ ꓠꓹ ꓟ ꓐꓱ ꓶ ꓤ ꓟꓳ ꓤ ꓟ ꓕꓲ ꓐꓯ ꓠꓲꓹ ꓫꓵˍ ꓠꓲ ꓠꓴ ꓟ ꓫꓬꓹ ꓧꓪ ꓐꓴ꓿ ꓟꓽ ꓓꓵꓽ ꓙꓰ ꓢꓴ ꓟꓽ ꓗꓷ ꓡꓰ ꓠꓹ ꓟ ꓐꓱ ꓶ ꓤ ꓟꓳ ꓕꓲ ꓐꓯ ꓟ ꓘꓴ ꓠꓯꓸꓼ ꓗꓪ ꓬꓳ-ꓦ 14 ꓕꓱ 1 ꓝꓲꓸ ꓗꓪ ꓐꓰ 3 ꓝꓲꓸ ꓗꓪ ꓢꓲ ꓠꓬ ꓡꓰ ꓐꓯˍ ꓐꓰ ꓠꓬ ꓠꓴ ꓪꓽ ꓠꓲꓹ ꓟ ꓕꓽ ꓜꓽ ꓢꓸ ꓟ ꓥꓪ ꓔꓯ ꓟꓲ ꓙꓵ ꓐꓹ ꓐ ꓔꓯ ꓟꓲ ꓙꓵ ꓥꓪ ꓔꓯ ꓦꓲ ꓗꓪ ꓔꓬ ꓖꓴ ꓟꓬꓹ ꓙꓳˍ ꓥ ꓐꓯ ꓢꓲ ꓠꓲ ꓟꓸ ꓖꓶ ꓔ ꓟ ꓐꓯ ꓘꓶ ꓙꓳˍ ꓡꓳ꓿ ꓖꓳ ꓟ ꓑꓶꓸ ꓓꓴ ꓠꓲ ꓠꓲꓸ ꓟꓲ ꓔꓬ ꓖꓴ ꓖꓳ ꓟ ꓘꓴ ꓠꓯꓸꓼ ꓗꓪ ꓣꓳ ꓐꓴ ꓟꓽ ꓓꓵꓽ ꓙꓰ ꓟꓽ ꓗꓷ ꓡꓰ ꓠꓹ ꓟ ꓐꓱ ꓶ ꓠꓴ ꓥꓪ ꓤ ꓟꓳ ꓢꓲ ꓠꓲ ꓥꓪ ꓐꓹ ꓐ ꓦꓲ ꓠꓯꓸꓼ ꓗꓪ ꓥꓪ ꓔꓬ ꓠꓲ ꓠꓹ ꓟ ꓐꓱ ꓶ ꓥꓪ ꓠꓲꓹ ꓟ ꓕꓽ ꓜꓽ ꓢ ꓥꓪ ꓔꓯ ꓙꓵ ꓐꓹ ꓐ ꓔꓯ ꓙꓵ ꓐꓯ ꓟ ꓡꓰ ꓐꓰ ꓕꓲ ꓡꓬ ꓡꓯꓼ ꓫꓵ ꓣꓳ ꓐꓴ ꓙꓵ ꓠꓲꓹ ꓠꓯꓸꓼ ꓗꓪ ꓔꓬ ꓢꓲ ꓠꓲ ꓡꓯꓼ ꓫꓵ ꓞꓳ ꓙꓳ ꓡꓯ꓿ ꓟ-ꓕꓲ 7 ꓕꓱ 21 ꓝꓲꓸ ꓗꓪ ꓳ ꓡꓰ ꓡ ꓐꓯ ꓖꓶ ꓠꓲ ꓮ ꓡꓲ ꓐꓯ ꓐꓯ ꓕꓽ ꓠꓽ ꓠꓲ ꓐꓹ ꓐ ꓦꓲ ꓗꓪ ꓔꓬ ꓖꓴ ꓟꓬꓹ ꓙꓳˍ ꓥ ꓐꓯ ꓟ ꓘꓴꓽ ꓗꓪ ꓠꓽ ꓠꓲ ꓢꓲ ꓒꓽꓳ ꓢꓲ ꓒꓽꓳ ꓘꓴ ꓕꓲ ꓖ ꓟꓽ ꓓꓵꓽ ꓬꓰ ꓙꓳ꓿ ꓟꓶ ꓠꓶꓹ ꓡꓰ ꓘꓴ ꓢꓴ ꓠꓽ ꓠꓲ ꓟꓶ ꓥ ꓓꓵꓽ ꓡꓰ ꓟꓽ ꓓꓳꓹ ꓫꓬꓼ ꓐꓯ ꓐꓷ ꓗꓪ ꓮ ꓕꓽ ꓙꓽ ꓖꓶ ꓠꓽ ꓠꓲ ꓦꓲ ꓠꓽ ꓠꓲ ꓙꓳ꓿ ꓥꓪ ꓐꓹ ꓐ ꓦꓲ ꓗꓪ ꓔꓬ ꓖꓴ ꓟꓬꓹ ꓙꓳ ꓟꓽ ꓥ ꓐꓯ ꓐꓯ꓿ ꓮ ꓕꓽ ꓠꓽ ꓠꓲ ꓟꓶ ꓥ ꓟꓬꓽ ꓠꓬꓲ ꓠꓽ ꓠꓲ ꓢꓲ ꓒꓽꓳ ꓢꓲ ꓒꓽꓳ ꓐꓯ ꓠꓬ ꓢꓴ ꓞꓳ ꓤ ꓟꓬꓹ ꓙꓳ꓿ ꓠꓲ ꓟꓲ ꓣꓳ ꓗꓳ ꓡꓳ ꓘꓴ ꓠꓯꓸꓼ ꓗꓪ ꓟꓴꓽ ꓗꓪ ꓗꓪ ꓟꓽ ꓓꓵꓽ ꓡꓰ ꓙꓳ ꓢꓲ ꓒꓽ ꓘꓴ ꓢꓴ ꓮꓽ ꓙꓵ ꓠꓽ ꓠꓲ ꓐꓹ ꓐ ꓠꓲꓹ ꓡꓶꓽ ꓞꓳ ꓢꓴ ꓮ ꓡꓲ ꓓꓵꓽ ꓙꓰ ꓪꓳꓸ ꓫꓵꓽ ꓥ ꓕꓱ ꓡꓱ ꓐꓯ꓿ ꓪꓴꓸ ꓔ ꓠꓽ ꓠꓲ ꓐꓹ ꓐ ꓠꓲꓹ ꓡꓶꓽ ꓠꓽ ꓠꓲ ꓮ ꓡꓲ ꓥ ꓐꓯ ꓓꓴ ꓟ ꓔꓯ ꓡꓯꓼ ꓫꓵ ꓓꓵꓽ ꓙ ꓠꓬꓲ ꓔ ꓠꓽ ꓠꓲ ꓐꓹ ꓐ ꓠꓲꓹ ꓡꓶꓽ ꓠꓽ ꓠꓲ ꓬꓲ ꓔꓯ ꓙꓵꓻ ꓘꓳ ꓣꓴˍ ꓟ ꓕꓱ ꓟ ꓥ ꓡꓳ ꓐꓰ ꓕꓱ ꓡꓱ ꓐꓯ ꓠꓲꓹ ꓫꓵ꓿ ꓶꓼ ꓓꓳ ꓫꓱꓹ ꓓꓳ ꓐꓯ ꓘꓶ ꓛꓳ ꓟ ꓔꓯ ꓘꓳ ꓣꓴ ꓢꓲ ꓠ ꓡꓳꓹ ꓢꓲ ꓒꓵꓽ ꓞꓳ ꓢꓴ ꓠꓽ ꓠꓲ ꓐꓹ ꓐ ꓦꓲ ꓗꓪ ꓓꓵꓽ ꓙꓰ ꓓꓻ ꓟ ꓥ꓿ ꓟ-ꓕꓲ 18 ꓕꓱ 8 ꓝꓲ ꓗꓪ ꓒꓳꓹ ꓬꓲꓼ ꓡ ꓢꓲ ꓤ ꓠꓱ ꓡꓰ ꓐꓰ ꓟꓽ ꓒꓬꓱꓼ ꓡ ꓥꓳ ꓐꓯ ꓠꓬ ꓖꓳ ꓗꓪ ꓓꓵꓽ ꓡꓰ ꓟꓽ ꓓ ꓟ ꓕꓱ ꓡꓱ ꓐꓯ꓿ ꓠꓲꓸ ꓟꓲ ꓤ ꓠꓱ ꓡꓰ ꓐꓰ ꓮꓽ ꓘꓶꓸ ꓟꓽ ꓗꓹ ꓣꓳ ꓠꓽ ꓠꓲ ꓕꓲ ꓧꓪꓸ ꓧꓪ ꓕꓽ ꓠꓽ ꓠꓲ ꓮ ꓡꓲ ꓗꓹ ꓬꓰ ꓐꓯ ꓠꓽ ꓮꓽ ꓐꓽ ꓮ ꓟ ꓣꓱꓽ ꓢꓴ ꓠꓽ ꓠꓲ ꓟꓽ ꓥ꓿ ꓥꓪ ꓤ ꓠꓱ ꓔꓯ ꓢꓴ ꓐꓯ ꓡ ꓖꓶ ꓟꓽ ꓠꓴ꓿ ꓮ ꓡꓲ ꓔ ꓐꓯ ꓕꓽ ꓠꓽ ꓠꓲ ꓟꓽ ꓥ꓿ ꓮ ꓟꓶ ꓠꓽ ꓠꓲ ꓣꓳ ꓤ ꓠꓱ ꓟ ꓟꓽ ꓙꓳ ꓬꓰ ꓖꓳ ꓕꓽ ꓠꓲ ꓣꓳ ꓡꓲ ꓑꓸ ꓔꓯ ꓖꓶ ꓢꓴ ꓐꓯ ꓓꓴ ꓣꓳ ꓟꓽ ꓠꓴ꓿ ꓮ ꓡꓲ ꓔ ꓐꓯ ꓕꓽ ꓠꓲ ꓟꓽ ꓥ꓿ ꓞꓳ ꓟꓳꓽ ꓢꓲ ꓞꓳ ꓟꓳꓽ ꓠꓴ ꓤ ꓠꓱ ꓟ ꓕꓲ ꓔ ꓟꓽ ꓠꓴ ꓡꓲ ꓑꓸ ꓟ ꓕꓲ ꓔ ꓟꓽ ꓐꓯ ꓕꓽ ꓠꓽ ꓠꓲ ꓞꓳ ꓟꓳꓽ ꓢꓲ ꓞꓳ ꓟꓳꓽ ꓢꓰꓼ ꓧꓳ ꓢꓴ ꓐꓯ ꓧꓳ ꓢꓴ ꓓꓶꓽ ꓧꓳ ꓢꓴ ꓐꓯ ꓖꓴ ꓟꓽ ꓓ ꓫꓴ ꓠꓬ ꓪꓴ-ꓢ ꓐꓯ ꓘꓶꓽ ꓗꓪ ꓕꓱ ꓡꓱ ꓐꓯ꓿ ꓤ ꓠꓱ ꓤ ꓡꓰ ꓐꓰ ꓟꓽ ꓒꓱꓼ ꓡ ꓥꓳ ꓐꓯ ꓕꓽ ꓠꓽ ꓠꓲ ꓖꓳ ꓗꓪ ꓠꓽ ꓠꓲ ꓔꓶ ꓓꓵꓽ ꓟꓽ ꓓ ꓟꓽ ꓐꓯ꓿ ꓤ ꓠꓱ ꓔꓯ ꓠꓴ ꓕꓱ ꓡꓱ ꓑ ꓓꓶꓽ ꓧꓳ ꓝꓲ ꓕꓲ ꓖꓽ ꓥꓳ꓿ ꓬꓲ ꓪꓽ ꓙꓳ ꓓꓶꓽ ꓧꓳ ꓢꓲ ꓢꓰꓼ ꓧꓳ ꓖꓳ ꓓꓳ ꓖꓴ ꓟꓽ ꓐꓯ ꓕꓽ ꓣꓳ ꓡꓰ ꓠꓲ ꓞꓳ ꓟꓳꓽ ꓕꓲ ꓜꓴꓻ ꓟ ꓠꓲꓹ ꓢꓲꓽ ꓓꓴ ꓟ ꓡꓰ ꓟꓽ ꓧꓳ ꓕꓽ ꓡꓰ ꓬꓲ ꓪꓽ ꓠꓽ ꓠꓲ ꓗꓶꓸ ꓝꓲꓸ ꓟ ꓗꓪ ꓪꓳꓼ ꓧꓳ ꓢꓲ ꓮ ꓡꓲ ꓮꓽ ꓢꓳꓸ ꓮ ꓡꓲ ꓗꓹ ꓛꓲ ꓖꓴ꓿ ꓮ ꓕꓽ ꓠꓽ ꓠꓲ ꓣꓳ ꓞꓳ ꓟꓳꓽ ꓢꓲ ꓠꓲ ꓐꓯ ꓧꓳ ꓠ ꓠꓲꓹ ꓟ ꓟꓽ ꓢ ꓠ ꓗ ꓡꓰ ꓙꓳ꓿ ꓮ ꓕꓽ ꓕꓲ ꓧꓪ ꓙꓳ ꓕꓽ ꓡꓯꓼ ꓒꓯꓹ ꓝꓸ ꓑꓮꓲ ꓕꓲ ꓟ ꓟ ꓗꓪ ꓖꓬꓳ꓿ ꓮ ꓕꓽ ꓠꓽ ꓠꓲ ꓮ ꓡꓲ ꓔ ꓐꓯ ꓕꓽ ꓠꓽ ꓠꓲ ꓟꓽ ꓥ꓿ ꓛꓳꓽ ꓠꓬꓲ ꓕ ꓠꓽ ꓠꓲ ꓬꓲ ꓪꓽ ꓮꓽ ꓐꓽˍ ꓟ ꓔꓯ ꓟꓽ ꓟꓳˍ꓿ ꓮ ꓤ ꓬꓲ ꓪꓽ ꓮꓽ ꓐꓽˍ ꓟ ꓮ ꓡꓲ ꓗꓹ ꓣꓳ ꓫꓬꓹ ꓙꓵ ꓐꓯ ꓠꓬꓲ ꓛꓱꓼ ꓡꓱꓸꓼ ꓔꓯ ꓟꓽ ꓟꓳˍ ꓓꓴ ꓟ ꓐꓯ ꓕ ꓠꓽ ꓠꓲ ꓥꓳ ꓡꓰ꓿ ꓮꓽ ꓠꓱ ꓕꓲ ꓞꓲꓼ ꓗꓪ ꓞꓳ ꓟꓳꓽ ꓕꓲ ꓞꓲꓼ ꓗꓪ ꓢꓯꓼ ꓧꓳ ꓐꓯ ꓧꓳ ꓢꓲ ꓠꓲ ꓒ ꓕꓲ ꓦꓲ ꓒ ꓕꓲ ꓜꓴꓽ ꓗꓪ ꓠꓬꓹ ꓗꓷ ꓔ ꓥꓳ ꓡꓰ ꓐꓯ ꓧꓳ ꓐꓴ ꓢꓲ ꓠꓲ ꓠꓲꓸ ꓟꓲ ꓗꓪ ꓔ ꓓꓶꓽ ꓠꓲꓹ ꓟ ꓗꓷ ꓠꓬꓹ ꓐꓴ ꓢꓲ ꓠꓲ ꓠꓲꓹ ꓟ ꓗꓷ ꓗꓷ ꓐꓴ ꓢꓲ ꓠꓲ ꓬꓲ ꓕꓲ ꓛꓱꓽ ꓗꓪ ꓡꓰ ꓟꓽ ꓡ ꓕꓲ ꓕꓲ ꓛꓱꓽ ꓗꓪ ꓡꓰ ꓟꓽ ꓡ ꓕꓲ ꓔ ꓚꓰꓼ ꓐꓷˍ ꓙꓳ ꓠꓲꓹ ꓠꓴ ꓟ ꓫꓬꓹ ꓧꓪ ꓐꓴ꓿ ꓳ' ꓟ ꓡꓰ ꓐꓰ ꓕꓲ ꓡꓬ ꓠꓲ ꓠꓲ ꓣꓳ ꓞꓳ ꓟꓳꓽ ꓠꓽ ꓠꓲ ꓤ ꓠꓱ ꓑꓶꓸ ꓓꓴ ꓫꓵꓽ ꓪ ꓫꓵꓽ ꓙꓳ ꓓꓴ ꓟꓽ ꓙꓳ꓿ ꓥꓳ ꓡꓰ ꓤ ꓠꓱ ꓠꓽ ꓤ ꓠꓱ꓾ ꓞꓳ ꓟꓳꓽ ꓠꓽ ꓞꓳ ꓟꓳꓽ꓾ ꓣꓳ ꓙꓲꓻ ꓟ ꓣꓳ ꓙꓲꓻ꓾ ꓤ ꓠꓱ ꓙꓲꓻ ꓠꓽ ꓤ ꓠꓱ ꓙꓲꓻ꓾ ꓤ ꓠꓱ ꓙꓲꓻ ꓠꓽ ꓠꓲ ꓕꓲ ꓑꓸ ꓠꓲꓹ ꓟ ꓒꓳꓹ ꓡꓳ ꓫꓬ꓿ ꓣꓳ ꓠꓽ ꓠꓲ ꓕꓲ ꓞꓲꓼ ꓡꓰ ꓠꓲꓹ ꓟ ꓗꓷ ꓡꓳ ꓫꓬ ꓠꓯ ꓖꓯ ꓳ' ꓟ ꓑꓶꓸ ꓓꓴ ꓠꓲ ꓤ ꓠꓱ ꓡꓰ ꓐꓰ ꓟꓽ ꓒꓱ ꓡ ꓔ ꓑꓳꓸ ꓠꓽ ꓠꓲ ꓖꓳ ꓗꓪ ꓠꓽ ꓠꓲ ꓟꓽ ꓓꓵꓽ ꓬꓰˍ ꓟ ꓕꓱ ꓡꓱ ꓐꓯ꓿ ꓖꓳ ꓗꓪ ꓐꓯ ꓓꓳ ꓠꓽ ꓠꓲ ꓟꓴꓽ ꓗꓪ ꓦꓲ ꓗꓪ ꓟꓽ ꓓꓵꓽ ꓬꓰˍ ꓕꓱ ꓡꓱ ꓐꓱ ꓫꓬ ꓠꓯ ꓖꓯ ꓥ ꓐꓰ꓿ ꓳ' ꓟ ꓑꓶꓸ ꓓꓴ ꓠꓲ ꓠꓲꓹ ꓟ ꓗꓷ ꓟ ꓕꓱ ꓟ ꓮꓽ ꓙꓵ ꓠꓽ ꓠꓲ ꓙꓲ ꓖꓴ ꓟꓽ ꓙꓳˍ ꓟ꓿ ꓤ ꓠꓱ ꓫꓵꓽ ꓪꓴ ꓑꓶꓸ ꓓꓴ ꓠꓲ ꓞꓳ ꓟꓳꓽ ꓫꓵꓽ ꓪꓴ ꓐꓯ ꓓꓴ ꓟ ꓠꓽ ꓠꓲ ꓔ ꓡꓯꓽ ꓘꓳ ꓓꓴ ꓟꓽ ꓥ꓿ ꓟꓲ ꓚꓱꓹ ꓟꓲ ꓗꓪ ꓛꓬ ꓦ ꓢꓲ ꓠꓲ ꓣꓳ ꓤ ꓠꓱ ꓐꓴ ꓮ ꓡꓲ ꓗꓷ ꓡꓰ ꓐꓯ ꓡꓰ ꓣꓳ ꓮꓽ ꓐꓽ ꓮ ꓟ ꓠꓽ ꓠꓲ ꓒꓱꓽ ꓔꓳꓹ ꓟꓬ ꓔꓳꓹ ꓟꓳꓻ ꓡꓯꓽ ꓘꓳ ꓠ ꓔ ꓐꓯ ꓡꓯꓽ ꓘꓳ ꓓꓴ ꓮꓸ ꓫꓵ ꓟꓽ ꓙꓳ ꓐꓯ ꓓꓴ ꓟ ꓕꓲ ꓕꓲ ꓐꓯ ꓠꓲꓹ ꓫꓵˍ ꓥ ꓠꓲ ꓠꓴ ꓟ ꓫꓬꓹ ꓧꓪ ꓐꓴ꓿ ꓟ ꓕꓲ 25 ꓕꓱ 1 ꓝꓲˍ ꓐꓰ 10 ꓝꓲꓸ ꓘꓴꓽ ꓠꓯꓸꓼ ꓗꓪ ꓡꓳꓸ ꓠꓬꓲ ꓕꓽ ꓠꓽ ꓠꓲ ꓮ ꓠꓽ ꓟꓯꓸ ꓡꓯꓸ ꓟ 10 ꓣꓳ ꓟꓸ ꓟꓲꓽ ꓐꓳ ꓔ ꓥ꓿ ꓮ ꓕꓽ ꓠꓽ ꓠꓲ ꓥꓪ ꓣꓳ ꓟ ꓠꓽ ꓠꓲ ꓠꓲꓸ ꓟꓲ ꓦ ꓦ ꓟꓴꓽ ꓟꓴꓽ ꓔꓬ ꓢꓴˍ ꓡꓰ ꓐꓰ ꓗꓹ ꓣꓳ ꓐꓯ ꓠꓯ ꓖꓯ꓿ ꓮ ꓕꓽ ꓠꓽ ꓠꓲ ꓪꓴ-ꓢ ꓐꓯ ꓘꓶ ꓠꓽ ꓑ ꓠꓽ ꓑ ꓙꓽ ꓔꓬ ꓡꓳ꓿ ꓡ ꓟ ꓐꓰ ꓬꓲꓼ ꓙꓲˍ ꓟ ꓖꓶ ꓕꓲ ꓓꓶꓽ ꓗꓹ ꓬꓰ ꓟ ꓑꓶꓸ ꓓꓴ ꓕꓲ ꓗꓪ ꓓꓵꓽ ꓡ ꓖꓶ ꓠꓲ ꓮꓸ ꓫꓵ ꓡꓰ ꓘꓳ ꓣꓴ ꓟꓽ ꓟꓶ꓾ ꓕꓲ ꓗꓪ ꓙꓳ ꓓꓳ ꓬꓰ ꓐꓯ ꓡꓰ ꓬꓰ ꓫꓵ ꓘꓳ ꓣꓴ ꓟꓽ ꓟꓶ ꓟ ꓑꓶꓸ ꓓꓴ ꓪꓽ ꓡꓰ ꓗꓹ ꓬꓰ ꓢꓲ ꓠꓲ ꓟꓶ ꓥ꓿ 10 ꓣꓳ ꓟ ꓘꓴꓽ ꓠꓯꓸꓼ ꓗꓪ ꓬꓲ ꓪꓽ ꓔꓯ ꓟꓬ ꓡꓴ ꓟꓬ ꓞꓲ ꓟ ꓟꓬ ꓡꓴ ꓠꓽ ꓠꓲ ꓕꓲ ꓓꓶꓽ ꓓꓰ ꓙꓳˍ ꓙꓳ꓿ ꓳ ꓡꓰ ꓡ ꓐꓯ ꓖꓶ ꓠꓲ ꓬꓲ ꓞꓲ ꓧꓳꓽ ꓦ ꓟꓽ ꓧꓳꓽ ꓦ ꓐꓯ ꓕꓽ ꓠꓽ ꓠꓲ ꓥꓪ ꓣꓳ ꓟ ꓬꓲ ꓞꓲ ꓟ ꓟꓽ ꓗꓷ ꓦ ꓐꓷˍ ꓙꓳ꓿ ꓮ ꓕꓽ ꓠꓽ ꓠꓲ ꓟꓯꓸ ꓡꓯꓸ ꓒ ꓟ ꓛꓲ ꓮꓽ ꓛꓲ ꓡ ꓪ ꓮꓸ ꓫꓵ ꓟ ꓟꓽ ꓗꓷ ꓮꓽ ꓙꓽ ꓮꓸ ꓫꓵ ꓟ ꓠꓲ ꓟꓽ ꓓꓳꓼ ꓬꓳ꓿ ꓬꓲ ꓞꓶꓻ ꓟ ꓟꓽ ꓗꓷ ꓦ ꓕꓽ ꓠꓽ ꓠꓲ ꓓꓳꓼ ꓟꓽ ꓙꓽ ꓥꓳ ꓢꓯ꓿ ꓬꓲ ꓟꓬ ꓡꓴ ꓟ ꓟꓽ ꓞꓶꓻ ꓦ ꓥꓳ ꓐꓯ ꓠꓽ ꓟꓽ ꓕꓱ ꓡꓱ ꓗꓹ ꓔꓯ ꓟꓽ ꓬꓰ ꓦ ꓥꓳ ꓐꓯ ꓠꓬ ꓮ ꓡꓲ ꓢꓲ ꓖꓶ ꓟꓽ ꓓꓳꓼ ꓡꓳ ꓙꓳ꓿ ꓮ ꓕꓽ ꓠꓽ ꓠꓲ ꓗꓸ ꓠꓯꓸ ꓞꓰꓻ ꓡꓳ ꓓꓵꓽ ꓙꓰ ꓟꓽ ꓪ ꓣꓳ ꓠꓲ ꓠꓴ ꓟ ꓫꓬꓹ ꓧꓪ ꓐꓴ꓿ ꓠꓯꓸ ꓟꓯꓻ ꓠꓴ ꓟꓳꓽ ꓕꓳ ꓕꓲ ꓟ ꓫꓸ ꓢꓯꓸ ꓗꓬ ꓕꓲ ꓟ ꓫꓸ ꓠꓴ ꓧꓪꓽ ꓞꓶꓻ ꓟꓽ ꓗꓷ ꓗꓷ ꓫꓵꓸ ꓠꓬꓲ ꓠꓯꓸ ꓠꓴ ꓔꓯ ꓖꓰ ꓡ ꓢꓶ꓿ ꓟꓳꓻ ꓓꓳ ꓕꓲ ꓟ ꓪꓴꓻ ꓠꓬꓲ ꓠꓯꓸ ꓠꓴ ꓧꓪꓽ ꓞꓶꓻ ꓟꓽ ꓗꓷ ꓠꓴ ꓔꓯ ꓖꓰ ꓡ ꓢꓶ꓿ ꓳ ꓟ ꓡꓰ ꓐꓰ ꓕꓲ ꓡꓬ ꓠꓲ ꓬꓲ ꓘꓴꓽ ꓠꓯꓸꓼ ꓗꓪ ꓙꓳˍ ꓓꓴ ꓟ ꓕꓱ ꓟ ꓠꓽ ꓠꓲ ꓟꓽ ꓓ ꓬꓰ ꓚꓵˍ ꓟ ꓠꓽ ꓠꓲ ꓧꓪꓽ ꓞꓶꓻ ꓕꓱ ꓟ ꓢꓲ ꓣꓱꓽ ꓬꓰ ꓫꓬ꓿ ꓳ ꓟꓽ ꓑꓶꓸ ꓓꓴ ꓠꓲꓹ ꓟꓲ ꓣꓳ ꓞꓳ ꓤ ꓗꓳ ꓡꓳ ꓕꓱ ꓟ ꓘꓴꓽ ꓠꓯꓸꓼ ꓗꓪ ꓠꓽ ꓠꓲ ꓟꓽ ꓓ ꓬꓳꓸ ꓚꓲˍ ꓟ ꓠꓽ ꓣꓳ ꓠꓲꓹ ꓟ ꓥ ꓢꓲ ꓠꓲ ꓣꓳ ꓠꓲꓹ ꓟ ꓕꓱ ꓟ ꓘꓴꓽ ꓠꓯꓸꓼ ꓗꓪ ꓬꓲ ꓢꓲꓽ ꓫꓬ ꓟ ꓦ ꓒ ꓐꓲ ꓔꓬ ꓝꓲ ꓠꓽ ꓟ ꓐꓱ ꓶ ꓡꓰ ꓥ ꓡꓳ ꓐꓯ ꓓꓴ ꓟ ꓥ ꓠꓽ ꓠꓲ ꓕꓲ ꓕꓲ ꓐꓯ ꓗꓷꓳ꓿ ꓳ ꓟꓽ ꓑꓶꓸ ꓓꓴ ꓠꓲ ꓟꓽ ꓥ ꓥꓪ ꓣꓳ ꓟ ꓠꓽ ꓠꓲ ꓟꓽ ꓓꓵꓽ ꓙꓰ ꓪ ꓬꓳ꓿ ꓳ ꓑꓽ ꓟ ꓢꓲ ꓠꓲ ꓕꓯꓹ ꓢꓲ ꓥ ꓠꓲꓹ ꓟ ꓡꓶꓸ ꓢ ꓠꓲ ꓥ ꓢꓲ ꓒꓽ ꓔꓯ ꓥ ꓖꓼ ꓟꓶ ꓢ ꓕꓯꓹ ꓢꓲ ꓟ ꓠꓴ ꓪꓽ ꓖꓬ ꓕꓯ ꓥ ꓗꓹ ꓕꓱ ꓡꓰ ꓗꓽ ꓜꓱꓽ ꓦ ꓔ ꓞꓳꓹ ꓠꓯ ꓐꓰ ꓠꓲ ꓟꓶ ꓥ ꓮꓽ ꓟꓬꓹ ꓧꓪꓽ ꓗꓪ ꓪꓴꓸ ꓡꓰ ꓐꓯ ꓚꓰꓼ ꓙꓳ꓿ ꓟꓸ ꓒ ꓠꓴ ꓪꓽ ꓓꓯ ꓬꓰ ꓐꓯ ꓥꓪ ꓠꓴ ꓒꓬꓽ ꓟꓶ ꓪ ꓚꓱꓹ ꓠꓬꓲ ꓕꓲ ꓕꓳ ꓖꓼ ꓬꓰ ꓖꓼ ꓬꓰ ꓥꓳ ꓡꓯ ꓫꓵ ꓟꓽ ꓘꓳ ꓡꓯ꓿ ꓳ ꓟ ꓡꓰ ꓐꓰ ꓬꓰ ꓠꓬ ꓟ ꓑꓶꓸ ꓓꓴ ꓦ ꓦ ꓤ ꓔꓬ ꓟ ꓕꓲ ꓙꓵꓹ ꓗꓪ ꓡ ꓞꓳ ꓮ ꓐꓲ ꓡ ꓕꓽ ꓠꓽ ꓠꓲ ꓖ ꓟꓽ ꓟꓶ ꓢꓴ ꓡꓰ ꓐꓰ ꓮ ꓕꓽ ꓮ ꓢꓳ ꓑ ꓞꓳ ꓙꓲꓽ ꓥꓪ ꓣꓳ ꓟ ꓠꓽ ꓠꓲ ꓦ ꓦ ꓠꓬ ꓟ ꓑꓶꓸ ꓓꓴ ꓠꓲ ꓓꓵꓽ ꓙꓰ ꓟꓽ ꓪ ꓬꓳ꓿ ꓖꓳ ꓟ ꓑꓶꓸ ꓓꓴ ꓣꓳ ꓠꓲꓸ ꓟꓲ ꓣꓳ ꓤ ꓟꓳ ꓓꓴ ꓥꓳ꓿ ꓖꓳ ꓟ ꓠꓽ ꓠꓲ ꓟꓯꓸ ꓡꓲ ꓟ ꓞꓲ ꓣꓳ ꓔꓯ ꓥꓳ ꓕꓱ ꓟ ꓘꓴꓽ ꓠꓯꓸꓼ ꓗꓪ ꓠꓲꓸ ꓟꓲ ꓣꓳ ꓐꓴ ꓔꓯ ꓤ ꓟꓳ ꓐ ꓡ ꓠꓹ ꓟ ꓐꓱ ꓶ ꓟꓸ ꓖꓶ ꓫꓵꓽ ꓥ꓿ ꓖꓳ ꓟ ꓑꓶꓸ ꓓꓴ ꓠꓲ ꓤ ꓟꓳ ꓮꓽ ꓤ ꓠꓲ ꓠꓴ ꓟ ꓫꓬꓹ ꓧꓪ ꓐꓴ ꓦꓬꓼ ꓠꓬꓲ ꓮ ꓕꓯ ꓑꓲ ꓡ ꓐꓯ ꓠꓴ ꓣꓳ ꓟꓽ ꓢꓷꓸ ꓔ ꓟ ꓠꓲꓸ ꓟꓲ ꓦꓬꓼ ꓠꓬꓲ ꓐꓯ ꓟ ꓠꓽ ꓠꓲ ꓦꓬꓼ ꓠꓬꓲ ꓐꓯ ꓕꓽ ꓪꓴ-ꓢ ꓦꓬꓼ ꓠꓬꓲ ꓔꓯ ꓥ ꓡꓯꓼ ꓫꓵ ꓓꓵꓽ ꓙꓽ ꓠꓬꓲ ꓗꓷ ꓕꓽ ꓠꓽ ꓠꓲ ꓕꓱ ꓡꓰ ꓐꓷˍ꓿ ꓣꓳ ꓫꓵꓻ ꓦꓬꓼ ꓠꓬꓲ ꓐꓰ ꓣꓳ ꓦꓬꓼ ꓠꓬꓲ ꓕꓱ ꓟ ꓔꓯ ꓟꓽ ꓢꓷꓸ ꓓꓴ ꓟ ꓔꓯ ꓟꓬꓽ ꓟꓬꓽ ꓔꓯ ꓠꓲꓹ ꓫꓵˍ ꓥ꓿ ꓮꓸ ꓫꓵ ꓪꓴꓸ ꓠꓬ ꓐꓯ ꓠꓬ ꓣꓳ ꓠꓲꓸ ꓟꓲ ꓕꓱ ꓗꓪ ꓗꓹ ꓛꓲ ꓛꓬ ꓕꓲ ꓠꓬ ꓐꓰ ꓖꓶ ꓠꓲ ꓦ ꓑꓹ ꓕꓲ ꓕꓶˍ ꓗꓪ ꓮ ꓡꓲ ꓗ ꓡ ꓣꓳ ꓟꓽ ꓢꓷꓸ ꓔ ꓔꓱꓹ ꓔꓳꓹ ꓔꓯ ꓢꓲ ꓠꓲ ꓠꓽ ꓟꓳꓽ ꓓꓳꓹ ꓦꓬ ꓡꓱꓸ ꓣꓳ ꓙꓳ ꓖꓳ ꓗꓪ ꓡꓱꓸ ꓢꓲ ꓫꓵꓻ ꓢꓴ ꓐꓯ ꓖꓴ ꓟꓽ ꓓ ꓠꓲ ꓠꓴ ꓟ ꓫꓬꓹ ꓧꓪ ꓐꓴ꓿ ꓳ ꓟ ꓡꓰ ꓐꓰ ꓕꓲ ꓡꓬ ꓣꓳ ꓐꓴ ꓡꓯꓼ ꓒꓯꓹ ꓟ ꓕꓲ ꓕꓲ ꓑ ꓥ ꓠꓴ ꓪꓽ ꓔꓯ ꓠꓬꓲ ꓡꓯꓸ ꓠꓬꓲ ꓡꓰ ꓐꓯ ꓠꓬꓲ ꓡꓯ ꓮ ꓕꓽ ꓮ ꓦ ꓑꓹ ꓕꓲ ꓑ ꓟ ꓥ ꓡꓰ ꓗ ꓡ ꓐꓯ ꓓꓳ ꓥ ꓟꓽ ꓢꓷꓸ ꓡ꓿ ꓡꓯꓼ ꓒꓯꓹ ꓟ ꓛꓶꓻ ꓗꓸ ꓕꓽ ꓡꓯꓼ ꓒꓳꓹ ꓕꓲ ꓡꓰ ꓟꓽ ꓫꓵ ꓡ ꓓꓴ ꓕꓲ ꓑ ꓟ ꓣꓳ ꓤꓶꓻ ꓦꓬꓼ ꓠꓬꓲ ꓐꓯ ꓟ ꓮ ꓡꓲ ꓗ ꓬꓰ ꓐꓯ ꓓꓳ ꓣꓳ ꓟꓽ ꓢꓷꓸ ꓔ ꓟ꓿ ꓳ ꓟ ꓑꓶꓸ ꓓꓴ ꓠꓲ ꓤ ꓟꓳ ꓠꓹ ꓟ ꓐꓱ ꓶ ꓠꓬ ꓠꓲꓸ ꓟꓲ ꓥꓪ ꓢꓯꓸ ꓔꓬ ꓟ ꓤꓶꓻ ꓦꓬꓼ ꓠꓬꓲ ꓕꓱ ꓟ ꓘꓴꓽ ꓠꓯꓸꓼ ꓥꓪ ꓤ ꓟꓳ ꓠ ꓔ ꓟ ꓠꓬ ꓙꓲ-ꓢꓴ ꓠꓯꓸꓼ ꓗꓪ ꓔꓬ ꓢꓲ ꓥꓪ ꓠꓲꓹ ꓟ ꓕꓱ ꓟ ꓔꓯ ꓢꓲꓽ ꓫꓬ ꓡꓰ ꓝꓲ ꓢꓲ ꓥꓪ ꓠꓲꓹ ꓟ ꓠꓯꓸꓼ ꓗꓪ ꓢꓲꓽ ꓫꓬ ꓟ ꓦ ꓡꓰ ꓙꓵꓽ ꓖꓶ ꓢꓲ ꓠꓬꓲ ꓢꓲ ꓒꓽ ꓮ ꓕꓯ ꓡ ꓡꓰ ꓠꓲ ꓟꓳꓼ ꓡꓳ ꓢ ꓘꓪ ꓮ ꓕꓯ ꓕꓲ ꓝꓲꓸ ꓡ ꓟꓲ ꓥꓪ ꓠꓽ ꓠꓲ ꓬꓲ ꓐꓰ ꓓꓵꓽ ꓙꓰ ꓪ ꓠꓽ ꓟ ꓐꓱ ꓶ ꓜꓽ ꓖꓶ ꓓꓳ ꓡꓰꓳ ꓐꓯˍ ꓟ ꓕꓱ ꓟ ꓡꓰ ꓬꓰ ꓚꓬ ꓡꓳ ꓠꓲ ꓠꓴ ꓟ ꓫꓬꓹ ꓧꓪ ꓐꓴ꓿ ꓠꓴ ꓦꓲ ꓙꓳˍ ꓟ ꓑꓶꓸ ꓓꓴ ꓟꓽ ꓥ꓾ ꓟꓳꓻ ꓓꓳ ꓙꓳˍ ꓟ ꓑꓶꓸ ꓓꓴ ꓟꓽ ꓥ꓾ ꓢꓯꓸ ꓗꓯ ꓙꓳˍ ꓟ ꓑꓶꓸ ꓓꓴ ꓟꓽ ꓥ꓿ ꓠꓲꓸ ꓟꓲ ꓣꓳ ꓪꓴꓻ ꓤꓶꓻ ꓦꓬꓼ ꓠꓬꓲ ꓟꓲ ꓠꓯ ꓦꓬꓼ ꓠꓬꓲ ꓕꓱ ꓟ ꓠꓽ ꓠꓲ ꓢꓯꓸ ꓗꓯ ꓟꓽ ꓙꓳ ꓓ ꓖꓰ ꓟꓽ ꓐ ꓡ꓿ ꓟꓳꓻ ꓓꓳ ꓟꓽ ꓙꓳ ꓡ ꓖꓰ ꓟꓽ ꓐ ꓡ꓿ ꓛꓲ ꓒꓯꓹ ꓠꓲ ꓖꓰ ꓢꓴ ꓮ ꓡꓲ ꓟ ꓡꓰ ꓟꓽ ꓠꓬ ꓠꓲ ꓠꓴ ꓟ ꓫꓬꓹ ꓧꓪ ꓐꓴ꓿ ꓖꓳ ꓡꓱ ꓟꓽ ꓥ ꓟ ꓙꓲ-ꓢꓴ ꓠꓯꓸꓼ ꓗꓪ ꓠꓽ ꓠꓲ ꓠꓴ ꓮ ꓕꓯ ꓥ ꓟꓲ ꓧꓪꓸ ꓛꓲ ꓔꓬ ꓢꓲ ꓠꓬꓲ ꓠꓴ ꓤꓶꓻ ꓦꓬꓼ ꓠꓬꓲ ꓕꓱ ꓟ ꓔꓯ ꓤ ꓟꓳ ꓔꓬ ꓕꓯ ꓢꓲ ꓡꓰ ꓢꓲ ꓒꓽ ꓘꓴ ꓡ ꓟ ꓦꓬꓼ ꓠꓬꓲ ꓗꓪ ꓠꓴ ꓔ ꓛꓲ ꓖꓼ ꓬꓰ ꓐ ꓡꓳ ꓫꓵꓽ ꓥ ꓐꓯ ꓢꓲ ꓢꓯꓼ ꓖꓶ ꓠꓲꓹ ꓫꓵˍ ꓡꓳ꓿ ꓟꓳꓸ ꓖꓶ ꓓꓴ 21 ꓕꓱ 8 ꓝꓲꓸ ꓘꓴꓽ ꓠꓯꓸꓼ ꓗꓪ ꓡꓰ ꓐꓯˍ ꓐꓰ ꓠꓬ ꓢꓲ ꓒꓽ ꓡꓰ ꓜꓽ ꓖꓶ ꓔ ꓟ ꓦꓲ ꓘꓴꓽ ꓠꓯꓸꓼ ꓗꓪ ꓙꓰ ꓪ ꓢꓴ ꓠꓽ ꓠꓲ ꓠꓲꓹ ꓐꓽ ꓢꓴ ꓙꓳ꓾ ꓟꓽ ꓙꓰ ꓪ ꓢꓴ ꓠꓽ ꓠꓲ ꓠꓲꓹ ꓐꓽ ꓢꓴ꓾ ꓟꓽ ꓙꓵꓻ ꓢꓴ꓾ ꓠꓲꓹ ꓒꓳꓹ ꓠꓲꓹ ꓙꓬ ꓗꓹ ꓢꓴ꓾ ꓞꓳ ꓤ ꓢꓰꓼ ꓢꓴ꓾ ꓟꓽ ꓢꓲꓽ ꓟꓽ ꓫꓬ ꓟ ꓟꓵꓽ ꓬꓰ ꓢꓴˍ ꓐꓰ ꓥ ꓟꓵꓽ ꓬꓰ ꓢꓴ꓾ ꓠꓲꓽ ꓐꓱꓽ ꓔꓯ ꓪꓴꓸ ꓓꓵ ꓛꓱꓽ ꓢꓴ ꓐꓰ ꓗꓶꓸ ꓢꓴ ꓠꓽ ꓠꓲ ꓖꓳ ꓗꓪ ꓟꓽ ꓓꓵꓽ ꓙꓰ ꓕꓲ ꓐꓯˍ꓿ ꓪꓴ-ꓢ ꓡꓰ ꓜꓽ ꓖꓶ ꓔ ꓟ ꓦꓲ ꓗꓪ ꓠꓽ ꓠꓲ ꓦꓲ ꓗꓪ ꓟꓽ ꓓꓵꓽ ꓙꓰ ꓢꓴ ꓠꓽ ꓠꓲ ꓠꓲꓹ ꓐꓽ ꓢꓴ꓿ ꓮꓸ ꓫꓵ ꓕꓲ ꓫꓵꓽ ꓬꓰ ꓡꓰ ꓥ ꓠꓽ ꓪꓳꓸ ꓫꓵꓽ ꓟ ꓬꓰ ꓟꓽ ꓐ ꓡ ꓟ ꓖꓶ ꓫꓵꓽ ꓧꓳ ꓠꓲꓹ ꓫꓵˍ ꓪ ꓡꓰ ꓟꓽ ꓥ꓿ ꓟꓴꓽ ꓖꓪ ꓕꓲ ꓚꓱꓹ ꓫꓱꓸ ꓖꓶ ꓡꓰ ꓐꓳ ꓐꓯ ꓕꓽ ꓠꓽ ꓮ ꓠꓹ ꓪꓳꓸ ꓗꓴꓷꓼ ꓟ ꓥ ꓟꓽ ꓓ ꓟ ꓥꓳ ꓡꓰ꓿ ꓮ ꓕꓽ ꓠꓽ ꓠꓲ ꓥ ꓔꓯ ꓐꓯ ꓪꓴ ꓐꓯ ꓠꓽ ꓠꓲ ꓥ ꓔꓯ ꓮꓽ ꓗ ꓕꓲ ꓚꓱꓹ ꓗꓽ ꓡꓰ ꓐꓯ ꓐꓯ ꓥ ꓕꓲ ꓗꓪ ꓛꓳꓸ ꓢꓲ ꓫꓵꓻ ꓟ ꓡꓰ ꓔꓲ ꓥꓳ꓿ ꓥ ꓔꓯ ꓗꓽ ꓪꓴꓽ ꓡꓰ ꓐꓯ ꓐꓯ ꓥ ꓕꓲ ꓗꓪ ꓕꓲ ꓕꓶꓻ ꓔꓲ ꓫꓵꓻ ꓟ ꓡꓰ ꓔꓲ ꓥꓳ꓿ ꓪꓴꓸ ꓟ ꓡꓰ ꓠꓯꓸ ꓗꓷ ꓠꓲꓹ ꓐꓽ ꓓꓴ ꓟ ꓥ ꓬꓲ ꓟꓽ ꓗꓴꓸ ꓔ ꓥꓳ ꓢꓯꓼ ꓖꓶ ꓪꓴꓸ ꓟ ꓑꓶꓸ ꓓꓴ ꓠꓲ ꓠꓲꓹ ꓐꓽ ꓢꓴ ꓐꓯ ꓓꓴ ꓟ ꓠꓽ ꓠꓲ ꓕꓲ ꓔꓲ ꓔꓳꓸ ꓫꓬꓹ ꓟꓽ ꓙꓵꓻ ꓢꓴ ꓙꓳ꓿ ꓬꓰ-ꓢꓴ ꓠꓬ ꓥꓪ ꓐꓱ ꓶ ꓥꓪ ꓐꓱ ꓶ ꓢꓯꓼ ꓟꓬ ꓖꓶ ꓗꓷ ꓫꓵꓻ ꓗꓷ ꓢꓯꓼ ꓡ ꓗꓷ ꓟꓽ ꓙꓵꓻ ꓢꓴ꓿ ꓠꓲꓹ ꓒꓳꓹ ꓠꓲꓹ ꓙꓬ ꓬꓰ-ꓢꓴ ꓗꓹ ꓢꓴ ꓐꓯ ꓓꓴ ꓟ ꓠꓽ ꓠꓲꓹ ꓒꓳꓹ ꓠꓲꓹ ꓙꓬ ꓟ ꓥꓳꓽ ꓫꓸ ꓕꓱ ꓢꓴ ꓬꓰ-ꓢꓴ ꓠꓲꓹ ꓟ ꓕꓱ ꓟ ꓔꓯ ꓢꓲꓽ ꓢꓲꓽ ꓫꓬ ꓫꓬ ꓟꓽ ꓓ ꓮ ꓕꓯˍ ꓟꓲ ꓢꓴ ꓔꓯ ꓙꓽ ꓟ ꓟꓳꓻ ꓟꓽ ꓐ ꓡ ꓟ ꓠꓲꓹ ꓟ ꓕꓱ ꓟ ꓡꓯꓼ ꓫꓵ ꓕꓱ ꓡꓱ ꓐꓯ ꓠꓲꓹ ꓫꓵˍ ꓥ ꓠꓽ ꓠꓲ ꓥꓳ ꓡꓰ꓿ ꓞꓳ ꓤ ꓢꓰꓽ ꓢꓴ ꓞꓳ ꓤ ꓠꓽ ꓠꓲ ꓢꓰꓽ ꓟꓽ ꓛꓵˍ ꓠꓲ ꓠꓴ ꓟ ꓫꓬꓹ ꓧꓪ ꓐꓴ ꓠꓲꓹ ꓟꓲ ꓮ ꓬꓲ ꓖꓳ ꓣꓱ ꓟ ꓔꓯ ꓥ ꓠꓲ ꓕꓲ ꓕꓪ ꓢꓰꓽ ꓗꓷ ꓥ ꓠꓲ ꓙꓱꓽ ꓢꓰꓽ ꓗꓷ ꓥꓳ ꓐꓯ ꓓꓴ ꓟ ꓠꓲ ꓞꓳ ꓤ ꓢꓰꓽ ꓦ ꓖꓴ ꓪꓴꓸ ꓟ ꓖꓶ ꓓꓵꓽ ꓬꓰ ꓟꓽ ꓓ ꓐꓯ ꓓꓴ ꓟ ꓠꓲ ꓣꓳ ꓠꓽ ꓠꓲ ꓢ ꓢ ꓐꓯ ꓗꓷ ꓐꓯ ꓡꓰ ꓠꓲ ꓪꓴ-ꓢ ꓐꓯ ꓘꓶ ꓗꓪ ꓜꓯꓻ ꓬꓲ ꓕꓽ ꓟꓽ ꓪꓽ ꓡ꓿ ꓪꓴꓸ ꓟ ꓑꓶꓸ ꓓꓴ ꓠꓲ ꓜꓯꓻ ꓪꓽ ꓡ ꓠꓹ ꓟ ꓐꓱ ꓶ ꓠꓽ ꓠꓲ ꓞꓳ ꓤ ꓢꓰꓽ ꓢꓴ ꓡꓰ ꓓꓵꓽ ꓙꓰ ꓟꓽ ꓓ ꓙꓳ꓿ ꓟꓽ ꓢꓲ ꓟꓽ ꓫꓬ ꓬꓰ ꓢꓴ ꓡꓰ ꓓꓵꓽ ꓙꓰ ꓟꓽ ꓓ꓿ ꓥ ꓟꓵꓽ ꓬꓰ ꓢꓴ ꓡꓰ ꓙꓰ ꓟꓽ ꓓ꓿ ꓠꓲꓽ ꓐꓱꓽ ꓔꓯ ꓪꓴꓸ ꓓꓵ ꓕꓵꓼ ꓢꓴ ꓡꓰ ꓙꓰ ꓟꓽ ꓓ ꓙꓳ꓿ ꓪꓴꓸ ꓡꓰ ꓐꓯ ꓗꓷ ꓟ ꓑꓶꓸ ꓓꓴ ꓮꓽ ꓟꓲ ꓫꓵꓻ ꓟꓲ ꓔ ꓠꓲꓽ ꓐꓱꓽ ꓔꓯ ꓪꓴꓸ ꓓꓵ ꓕꓵꓼ ꓟꓽ ꓓ ꓐꓯ ꓢꓲ ꓐꓯ ꓗꓷ ꓕꓽ ꓠꓲ ꓞꓳ ꓤ ꓙꓳ ꓢꓴ ꓗꓹ ꓓꓴ ꓠꓽ ꓢꓲ ꓒꓽ ꓬꓰ-ꓢꓴ ꓟꓲ ꓔꓯ ꓡꓰ ꓑ ꓫꓵ ꓟꓽ ꓥ꓿ ꓮ ꓡꓲ ꓙꓱꓽ ꓠ ꓔ ꓠꓴ ꓙꓱꓽ ꓦ ꓗꓷ ꓖꓳ ꓠꓴ ꓢꓲ ꓒꓽ ꓬꓰ-ꓢꓴ ꓔꓲ ꓚꓬ ꓚꓬ ꓔꓲ ꓥꓳ ꓐꓯ ꓠꓲ ꓠꓴ ꓕꓲ ꓠꓬ ꓔꓲ ꓓꓳꓹ ꓫꓵꓽ ꓪꓴ-ꓢ ꓐꓯ ꓠꓴ ꓕꓲ ꓟꓬ ꓔꓲ ꓓꓻ ꓟ ꓢꓲ ꓒꓽ ꓬꓰ-ꓢꓴ ꓐꓯ ꓥ ꓔꓯ ꓫꓵꓻ ꓝꓲ ꓡꓯ ꓕꓲ ꓑ ꓠꓴ ꓠꓴ ꓫꓵꓻ ꓝꓲ ꓑꓶꓸ ꓐꓯ ꓠꓴ ꓢꓲ ꓒꓽ ꓬꓰ-ꓢꓴ ꓥ ꓖꓶ ꓙꓵꓻ ꓓꓴ ꓥꓳ꓿ ꓫꓵꓻ ꓔ ꓢꓲ ꓠꓴ ꓮ ꓗꓪ ꓙꓵꓻ ꓙ ꓐꓯ꓿ ꓕꓱ ꓡꓱ ꓔꓳꓸ ꓫꓵꓽ ꓔꓯ ꓠꓽ ꓠꓴ ꓔꓯ ꓠꓽ ꓟꓽ ꓤ ꓠꓬꓲ ꓡ ꓟ꓾ ꓠꓴ ꓔꓯ ꓠꓽ ꓙꓵꓻ ꓫꓬꓼ ꓟꓽ ꓬꓰ ꓟꓸ ꓖꓶ ꓡ ꓟ꓾ ꓟꓽ ꓙꓵꓻ ꓫꓵꓽ ꓖꓶ ꓠꓴ ꓔꓯ ꓟꓽ ꓬꓰ ꓟꓸ ꓖꓶ ꓡ ꓟ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓟꓶ ꓥ꓾ ꓟꓷꓽ ꓠꓷꓹ ꓘꓪ ꓙꓳ ꓟꓽ ꓢꓲꓽ ꓟꓽ ꓫꓬ ꓟ ꓙꓳ ꓚꓳ ꓫꓸ ꓪ ꓟ ꓛꓱ ꓟꓽ ꓥ꓿ ꓪꓴꓸ ꓡꓰ ꓗꓹ ꓟ ꓑꓶꓸ ꓓꓴ ꓠꓲꓽ ꓐꓱꓽ ꓔꓯ ꓪꓴꓸ ꓓꓵ ꓕꓱ ꓟꓽ ꓓ꓾ ꓢꓲ ꓐꓱꓽ ꓔꓯ ꓪꓴꓸ ꓓꓵ ꓕꓱ ꓟꓽ ꓓ ꓙꓳ ꓐꓯ ꓟꓽ ꓢꓲꓽ ꓟꓽ ꓫꓬ ꓬꓰ ꓟꓽ ꓓ ꓙꓳ ꓐꓯ ꓕꓽ ꓠꓽ ꓠꓲ ꓮ ꓠꓯ ꓥ ꓠꓴ ꓖꓶ ꓕꓲ ꓟꓸ ꓠꓬ ꓥꓳ ꓓꓰꓽ ꓖꓶ ꓠꓴ ꓪꓽ ꓔꓲ ꓠꓴ ꓪꓽ ꓠꓴ ꓪꓽ ꓦ ꓡꓱ ꓚꓱꓹ ꓔꓯ ꓕꓲ ꓡꓰ ꓐꓱ ꓫꓵꓽ ꓠꓽ ꓐꓯ ꓢꓲ ꓠꓲ ꓖꓪ ꓮ ꓠꓯ ꓥ ꓓꓵꓽ ꓙ ꓟꓶ ꓐꓯ ꓥꓳ ꓠꓲ ꓠꓴ ꓟ ꓫꓬꓹ ꓧꓪ ꓐꓴ ꓡꓰ ꓘꓹ ꓟꓯꓸ ꓐꓳ ꓢꓴ ꓖꓶ ꓮꓸ ꓓꓲꓽ ꓔꓲ ꓐꓳ ꓗꓴꓸ ꓔ꓿ ꓮ ꓕꓽ ꓕꓱ ꓓꓴ ꓟ ꓖꓶ ꓠꓲ ꓢ ꓞꓲꓼ ꓟꓽ ꓚꓰꓼ ꓠꓴ ꓕꓱ ꓛꓵꓼ ꓖꓯ ꓠꓴ ꓕꓱ ꓓꓴ ꓟꓽ ꓙꓳ ꓠꓴ ꓘꓳ ꓣꓴ ꓐ ꓡ ꓕꓽ ꓠꓴ ꓘꓳ ꓣꓴ ꓐ ꓘꓳ ꓣꓴ ꓮ ꓙꓽ ꓘꓳ ꓣꓴ ꓟꓽ ꓐ ꓡ ꓕꓽ ꓕꓽ ꓘꓳ ꓣꓴ ꓮ ꓙꓽ ꓠꓯ ꓥ ꓠꓴ ꓢꓲꓽ ꓫꓬ ꓕꓳ ꓗꓪ ꓠꓽ ꓠꓲꓹ ꓐꓱ ꓔꓯ ꓪꓴꓸ ꓓꓵ ꓕꓱ ꓟꓽ ꓓ ꓙꓳ ꓑꓳꓸ ꓓꓴ ꓥ ꓠꓴ ꓕꓱ ꓟꓽ ꓓ ꓞꓲ ꓚ ꓠꓽ ꓔ ꓥꓳ ꓢꓯ ꓪꓴꓸ ꓡꓰ ꓟꓽ ꓚ ꓬꓲ ꓟꓽ ꓙꓲ ꓥꓳ ꓢꓯ ꓥꓳ ꓡꓰ ꓪꓴꓸ ꓟ ꓔꓱꓹ ꓔꓱꓹ ꓐꓰ ꓚ ꓩꓴ ꓕꓽ ꓬꓲ ꓪꓽ ꓐꓱ ꓶ ꓛꓲ ꓕꓲ ꓓꓴ ꓗ ꓡ ꓟ ꓑꓶꓸ ꓓꓴ ꓠꓲ ꓕꓲ ꓠꓬꓲ ꓦꓬꓼ ꓮꓽ ꓘꓶꓸ ꓢꓴ ꓠꓬ ꓠꓲ ꓠꓴ ꓟ ꓫꓵꓽ ꓧꓪ ꓐꓴ ꓕꓱ ꓡꓱ ꓔ ꓢꓴ ꓠꓽ ꓟꓳ ꓪꓴ-ꓢ ꓗꓴꓷꓼ ꓗꓪ ꓓꓵꓽ ꓙꓰ ꓟꓽ ꓓ ꓟ ꓕꓱ ꓡꓱ ꓐꓱ ꓫꓬ ꓟꓽ ꓥ ꓐꓯ꓿ ꓟꓳꓸ ꓖꓶ ꓓꓴ ꓕꓳ ꓶ 21 ꓕꓱ 27 ꓝꓲꓸ ꓗꓪ ꓠꓽ ꓠꓲ ꓟꓽ ꓫꓸ ꓡꓳ ꓫꓵꓽ ꓐꓰ ꓠꓲꓹ ꓒꓳꓹ ꓡꓳ ꓫꓵꓽ ꓐꓰ ꓗꓷ ꓢꓴ ꓠꓬ ꓮ ꓡꓲ ꓥ ꓟꓲ ꓓꓵꓽ ꓙꓰ ꓟꓽ ꓓ ꓟ ꓮ ꓣꓳ ꓤ ꓢꓯꓼ ꓟꓬ ꓕꓳ ꓶ ꓗꓪ ꓟꓵ ꓐꓳ ꓔ ꓢꓴ ꓡꓰ ꓓꓵꓽ ꓙꓰ ꓡꓳ꓿ ꓮ ꓟꓯ꓿ ꓠꓲꓸ ꓟꓲ ꓮ ꓣꓳ ꓤ ꓢꓯꓼ ꓟꓬ ꓕꓳ ꓶ ꓗꓪ ꓥ ꓟꓲ ꓐꓳ ꓬꓳ ꓐꓯ ꓓꓴ ꓟ ꓔꓯ ꓠꓽ ꓠꓲ ꓥ ꓗꓹ ꓔꓲ ꓓꓵꓽ ꓙꓽ ꓟꓶ ꓬꓳ꓿ ꓳ ꓡꓰ ꓬꓰ ꓡꓯ꓿ ꓕꓱ ꓡꓱ ꓟꓽ ꓓꓵꓽ ꓙꓽ ꓦ ꓠꓴ ꓮ ꓖ ꓟꓲ ꓐꓳ ꓐꓳ ꓥ ꓟꓽ ꓢꓷꓸ ꓔ ꓟ ꓐꓯ ꓠꓬ ꓕꓽ ꓠꓽ ꓠꓲ ꓠꓴ ꓗꓸ ꓠꓯꓸ ꓢ ꓞꓰꓻ ꓡ ꓥ꓿ ꓠꓲꓸ ꓟꓯꓼ ꓠꓴ ꓕꓯ ꓟꓵꓽ ꓗꓪ ꓠꓬꓹ ꓥꓳ ꓐꓯ ꓕꓽ ꓠꓽ ꓠꓲ ꓕꓯ ꓗꓴꓷꓼ ꓚꓰ ꓟ ꓕꓳ ꓶ ꓟ ꓠ ꓐꓽ ꓟ ꓠꓴ ꓔꓯ ꓔꓳꓹ ꓦ ꓠꓽ ꓔ꓿ ꓗꓴꓷꓼ ꓚꓰ ꓕꓳ ꓶ ꓖꓳ ꓟ ꓙꓳ ꓕꓽ ꓢꓲ ꓠꓴ ꓗꓴꓷꓼ ꓕꓯ ꓟꓵꓽ ꓗꓪ ꓠꓬꓹ ꓢꓴ ꓥ ꓐꓯꓳ ꓡꓳ ꓫꓬ꓿ ꓮ ꓡꓲ ꓕꓲ ꓟꓵꓽ ꓗꓪ ꓠꓬꓹ ꓢꓴ ꓐꓯ ꓡꓰ ꓠꓲ ꓖꓳ ꓕꓲ ꓫꓵꓽ ꓗꓪ ꓬꓲ ꓪꓽ ꓕꓳ ꓶ ꓐꓳ ꓟꓬꓱ ꓵ ꓟꓵ ꓗꓪ ꓣꓳ ꓟꓵ ꓓꓵꓽ ꓕꓽ ꓢꓲ ꓖꓳ ꓕꓲ ꓫꓵꓽ ꓟ ꓟꓵ ꓟ ꓣꓳ ꓔꓯ ꓖꓳ ꓕꓲ ꓗꓴꓷꓼ ꓗꓪ ꓔꓬ ꓢꓴ ꓥ ꓐꓯ ꓢꓲ ꓐꓯꓳ ꓡꓳ ꓫꓬ꓿ ꓳ ꓟ ꓡꓰ ꓐꓰ ꓕꓲ ꓡꓬ ꓠꓽ ꓠꓲ ꓟ ꓥ ꓮ ꓣꓳ ꓤ ꓢꓯꓼ ꓟꓬ ꓕꓳ ꓶ ꓗꓪ ꓟꓲ ꓐꓳ ꓢꓴ ꓡꓰ ꓓꓵꓽ ꓬꓰ ꓓꓳ ꓫꓬ ꓙꓳ ꓟ ꓥ ꓔ ꓓꓵꓽ ꓬꓰ ꓟꓽ ꓓ ꓙꓳ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲꓸ ꓟꓲ ꓠꓴ ꓥꓪ ꓮ ꓣꓳ ꓤ ꓢꓯꓼ ꓟꓬ ꓕꓳ ꓶ ꓗꓪ ꓠꓴ ꓟꓲ ꓙꓳ ꓦ ꓖꓴ ꓪꓯ ꓓꓵꓽ ꓙ ꓠꓬ ꓠꓲ ꓠꓴ ꓟ ꓫꓬꓹ ꓧꓪ ꓐꓴ꓿ ꓟꓽ ꓓꓵꓽ ꓟꓽ ꓐꓳ ꓦ ꓢꓲꓽ ꓔꓲ ꓓꓵꓽ ꓙ ꓥꓳ ꓐꓯ ꓥꓳ ꓐꓯ ꓕꓽ ꓠꓲꓹ ꓞ ꓐꓳ ꓪ ꓡꓰ ꓝꓲ꓾ ꓠꓲꓹ ꓞ ꓠꓲꓹ ꓟ ꓡꓶꓸ ꓪ ꓡꓰ ꓝꓲ꓿ ꓮ ꓣꓳ ꓤ ꓢꓯꓼ ꓟꓬ ꓕꓳ ꓶ ꓗꓪ ꓟꓲ ꓟꓽ ꓐꓳ ꓔ ꓢꓴ ꓕꓲ ꓕꓲ ꓣꓳ ꓟ ꓔꓯ ꓥ ꓓꓵꓽ ꓙ ꓠꓬꓲ ꓔ ꓠꓽ ꓠꓲ ꓟꓽ ꓙꓲ ꓟ ꓮꓽ ꓙꓵ ꓬꓲ ꓐ ꓡ ꓢꓴ ꓠꓽ ꓠꓲ ꓟꓽ ꓓꓵꓽ ꓬꓰ ꓢꓲ ꓥ ꓠꓴ ꓦꓬꓼ ꓥ ꓟꓽ ꓙꓬ ꓐꓯꓳ ꓠꓬ꓿ ꓠꓴ ꓪꓽ ꓙꓴ ꓠꓽ ꓠꓲ ꓪꓴ-ꓢ ꓬꓲ ꓢꓯꓼ ꓟꓬ ꓕꓳ ꓶ ꓗꓪ ꓟꓲ ꓐꓳ ꓔ ꓢꓴ ꓟꓽ ꓥ ꓢꓲꓽ ꓐꓷ꓿ ꓖꓳ ꓟ ꓑꓶꓸ ꓓꓴ ꓠꓲꓹ ꓡꓶꓸ ꓢꓲꓽ ꓡꓶꓸ ꓠꓽ ꓟ ꓬꓲ ꓙꓵꓻ ꓠꓽ ꓠꓲ ꓕꓲ ꓕꓲ ꓙꓵꓻ ꓟ ꓥ꓿ ꓟꓽ ꓙꓲˍ ꓟ ꓬꓰ-ꓢꓴ ꓠꓽ ꓠꓲ ꓢꓯꓼ ꓟꓬ ꓕꓳ ꓶ ꓗꓪ ꓟꓲ ꓟꓽ ꓙꓳ꓿ ꓙꓲˍ ꓟ ꓬꓰ-ꓢꓴ ꓠꓽ ꓠꓲ ꓐꓯ ꓟꓽ ꓐꓯ ꓡꓰ ꓬꓲ ꓔꓯ ꓐꓳ ꓦ ꓖꓴ꓿ ꓕꓱ ꓡꓯꓼ ꓡꓰ ꓐꓯ ꓡꓯ ꓪꓴꓸ ꓕꓽ ꓢꓲ ꓪ ꓜꓲ ꓟꓬꓽ ꓠꓬꓲ ꓜꓽ ꓜꓲˍ꓿ ꓮ ꓕꓽ ꓠꓽ ꓠꓲ ꓦ ꓡꓱ ꓢꓴ ꓮꓽ ꓙꓵ ꓟ ꓠꓽ ꓠꓲ ꓟꓲ ꓐꓳ ꓦꓴ ꓫꓵꓽ ꓟꓽ ꓥ ꓠꓲ ꓠꓴ ꓟ ꓫꓬꓹ ꓧꓪ ꓐꓴ꓿ ꓥꓳ ꓡꓰ ꓥꓪ ꓔꓯ ꓢꓲ ꓒꓽꓳ ꓢꓲ ꓒꓽꓳ ꓘꓴ ꓢꓴ ꓥ ꓕ ꓑꓳꓸ ꓟꓽ ꓓꓵꓽ ꓬꓰ ꓐꓱ ꓡꓰ ꓖꓶ꓿ ꓳ ꓟ ꓑꓶꓸ ꓓꓴ ꓢꓲ ꓒꓽꓳ ꓘꓴ ꓢꓴ ꓕꓲ ꓐꓱ ꓬꓲ ꓚꓬꓼ ꓙꓳ ꓠ ꓔ꓿ ꓥꓳ ꓡꓰ ꓜꓻ ꓔꓶ ꓡꓰ ꓬꓲ ꓒꓲ ꓙꓳ ꓚꓰꓼ ꓥ ꓠꓲ ꓠꓴ ꓟ ꓫꓬꓹ ꓧꓪ ꓐꓴ ꓡꓰ꓿ ꓮ ꓕꓽ ꓕꓲ ꓧꓪꓹ ꓙꓳ ꓕꓯ ꓮ ꓣꓱꓽ ꓟ ꓕꓲ ꓠꓱ ꓫꓳꓺ ꓦ ꓐꓴ ꓢꓲ ꓠꓲ ꓥ ꓠꓲ ꓐꓯ ꓖꓴ꓿ ꓮ ꓠꓯ ꓖ ꓠꓴ ꓪꓽ ꓕꓲ ꓦꓲ ꓟ ꓮ ꓣꓱꓽ ꓟ ꓮ ꓠꓬ ꓕꓲ ꓒꓵꓽ ꓕꓲ ꓫꓳ ꓡ ꓪ ꓐꓯ ꓕꓽ ꓠꓽ ꓠꓲ ꓟꓸ ꓟ ꓡꓰ ꓬꓲꓼ ꓮꓽ ꓗ ꓠꓯꓸ ꓠꓴ ꓥ ꓔꓯ ꓠꓽ ꓞꓲ ꓢ ꓟ ꓕꓲ ꓒꓵꓽ ꓦꓵꓻ ꓡ ꓢꓲ ꓠꓲ ꓟꓲ ꓠꓯ ꓔꓯ ꓕꓲ ꓐꓱ ꓡꓱꓸ ꓬꓲꓼ ꓗꓷ ꓔ ꓠꓽ ꓠꓲ ꓥ ꓔꓯ ꓠꓽ ꓠꓲ ꓫꓵꓽ ꓟ ꓡꓰ ꓤꓲ ꓣꓳ ꓐꓯ ꓥꓳ ꓕꓲ ꓐꓯ꓿ ꓮ ꓠꓯ ꓟꓲ ꓠꓯ ꓔꓯ ꓖꓶ ꓕꓲ ꓧꓶꓸ ꓡꓲ ꓶ ꓙꓲˍ ꓐꓯ ꓠꓲ ꓡꓯꓽ ꓧꓪꓹ ꓢ ꓞꓲꓼ ꓫꓵ ꓓꓴ ꓟ ꓔꓯ ꓐꓯ ꓫꓬꓼ ꓐꓷ꓿ ꓳ ꓟ ꓑꓶꓸ ꓓꓴ ꓠꓲ ꓥ ꓡꓰ ꓓꓵꓽ ꓙ ꓟꓶ ꓢꓲ ꓥ ꓟꓲ ꓠꓯ ꓔꓯ ꓕꓲ ꓐꓱ ꓡꓲ ꓖꓴ ꓠ ꓔ ꓙꓳ ꓐꓯ ꓡ ꓕꓽ ꓢꓲ ꓠꓲ ꓳ ꓥ ꓖꓶ ꓪꓴꓸ ꓗꓪ ꓔ ꓓꓶꓽ ꓖꓶ ꓓꓵꓽ ꓙ ꓟꓶ ꓟꓽ ꓘꓴ ꓕꓲ ꓔꓬ ꓡꓰ ꓗꓹ ꓬꓲ ꓚꓰꓼ ꓟꓴ ꓕꓲ ꓗ ꓡ ꓚꓰꓼ ꓐꓷ ꓕꓲ ꓳ ꓟ ꓑꓶꓸ ꓓꓴ ꓠꓲ ꓢꓯꓼ ꓟꓬ ꓕꓳ ꓶ ꓗꓪ ꓟꓲ ꓟꓽ ꓐꓳ ꓔ ꓢꓴ ꓠꓽ ꓠꓲ ꓮꓽ ꓢꓳ ꓑ ꓐꓯ ꓡꓰ ꓐꓯ꓿ ꓮ ꓠꓯ ꓕꓱ ꓟ ꓠꓽ ꓠꓲ ꓕꓱ ꓡꓱ ꓔꓳꓸ ꓫꓵꓽ ꓠꓽ ꓟꓽ ꓙꓲˍ ꓟ ꓬꓲ ꓗꓷ ꓕꓽ ꓢꓲ ꓠꓲ ꓮ ꓠꓯ ꓥ ꓠꓽ ꓠꓲ ꓮ ꓡꓲ ꓥ ꓥ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓥ ꓟꓲ ꓟ ꓡꓰ ꓐꓳ ꓦ ꓖꓴ ꓪ꓿ ꓥ ꓕꓱ ꓕꓲ ꓘꓶꓽ ꓟ ꓫꓸ ꓕꓱ ꓗꓷ ꓕꓽ ꓮ ꓠꓯ ꓥ ꓕꓱ ꓕꓲ ꓘꓶꓽ ꓟ ꓕꓱ ꓗꓷ ꓟ ꓑꓶꓸ ꓓꓴ ꓟꓽ ꓫꓸ ꓥꓳ ꓕꓱ ꓓꓳ ꓡ ꓟ ꓑꓶꓸ ꓓꓴ ꓥ ꓟꓲ ꓟ ꓠꓽ ꓠꓲ ꓐꓳ ꓦ ꓖꓴ ꓪ ꓐꓯ ꓓꓴ ꓟ ꓔꓯ ꓕꓱ ꓡꓱ ꓠꓲꓹ ꓞ ꓠꓲꓹ ꓞ ꓕꓲ ꓓꓵꓽ ꓙ ꓦ ꓓꓳ ꓫꓬꓼ ꓠꓯ ꓗꓷ ꓠꓲꓹ ꓞ ꓠꓲꓹ ꓞ ꓡ ꓠꓹ ꓔ ꓥꓳ ꓡꓰ ꓳ ꓟ ꓑꓶꓸ ꓓꓴ ꓠꓲ ꓠꓲꓹ ꓠꓴ ꓟ ꓫꓬꓹ ꓧꓪ ꓐꓴ ꓮ ꓣꓳ ꓤ ꓢꓯꓼ ꓟꓬ ꓕꓳ ꓶ ꓗꓪ ꓟꓵ ꓐꓳ ꓔ ꓢꓴ ꓠꓽ ꓠꓲ ꓓꓵꓽ ꓙꓰ ꓪ ꓥꓳ ꓟ꓿ ꓖꓳ ꓟ ꓑꓶꓸ ꓓꓴ ꓠꓲ ꓠꓴ ꓥꓪ ꓐꓳ ꓟꓶ ꓦ ꓪꓯ ꓐꓯ ꓓꓴ ꓟ ꓔꓯ ꓠꓲꓸ ꓟꓲ ꓪ ꓝꓳꓺ ꓡꓰ ꓣꓳ ꓐꓴ ꓚꓬꓹ ꓠꓬꓲ ꓤ ꓟꓲ ꓔꓯ ꓟꓲ ꓚꓬꓹ ꓟꓶ ꓪ ꓓꓳ ꓫꓬ ꓢꓴ ꓔꓯ ꓕꓽ ꓚꓬꓹ ꓝꓲ ꓢꓴ ꓔꓯ ꓕꓽ ꓟꓸ ꓝꓲ ꓐꓯ ꓥꓳ ꓡ ꓥ꓿ ꓳ ꓟ ꓑꓶꓸ ꓓꓴ ꓠꓲ ꓥ ꓙꓵꓹ ꓫꓵꓽ ꓬꓰ ꓟꓽ ꓬꓰ ꓐꓯ ꓠꓽ ꓠꓴ ꓠꓲꓹ ꓟ ꓡꓰ ꓢꓷꓸ ꓔ ꓢꓴ ꓟꓽ ꓢꓷꓸ ꓡ꓿ ꓡꓯꓼ ꓡꓯꓼ ꓟ ꓗꓪ ꓠꓴ ꓬꓰ ꓠꓬꓹ ꓓꓴ ꓟ ꓥ ꓠꓴ ꓟꓳꓻ ꓐꓯ ꓡꓰ ꓗꓴ ꓗꓴ ꓢꓲ ꓠꓴ ꓬꓰ ꓓꓴ ꓟ ꓥ ꓠꓴ ꓟꓽ ꓟꓳꓻ ꓥꓳ ꓡꓰ꓿ ꓳ ꓟ ꓑꓶꓸ ꓓꓴ ꓟꓲ ꓔꓯ ꓟꓲ ꓓꓵꓽ ꓙꓽ ꓙꓽ ꓠꓴ ꓡꓯꓼ ꓡꓯꓼ ꓟ ꓗꓪ ꓬꓰ ꓦ ꓠꓯ ꓞꓲꓼ ꓟ ꓗꓪ ꓬꓰ ꓦ ꓮ ꓡꓲ ꓕꓲ ꓗꓴ ꓗꓪ ꓠꓬꓹ ꓢꓲ ꓬꓰ ꓡꓰ ꓬꓰ ꓪꓴ-ꓢ ꓠꓽ ꓠꓲ ꓡꓯꓼ ꓡꓯꓼ ꓠꓴ ꓔꓯ ꓐꓲ-ꓓꓲ-ꓳ ꓓꓵꓽ ꓪ ꓡꓰ ꓓꓵꓽ ꓠꓬ ꓥ ꓐꓯˍ꓿ ꓠꓴ ꓔꓯ ꓬꓲ ꓙꓱꓽ ꓮꓽ ꓙꓵ ꓣꓴ ꓦ ꓖꓴ꓿ ꓳ ꓟ ꓑꓶꓸ ꓓꓴ ꓠꓲ ꓢꓯꓼ ꓟꓬ ꓕꓳ ꓶ ꓗꓪ ꓟꓲ ꓐꓳ ꓦ ꓟꓽ ꓐꓳ ꓦ ꓐꓱ ꓫꓵꓽ ꓠꓽ ꓢꓯꓼ ꓟꓬ ꓟꓶˍ ꓟꓽ ꓟꓶˍ ꓖꓶ ꓕꓱ ꓟꓽ ꓛꓵ ꓬꓰꓳ꓿ ꓚꓱꓹ ꓬꓰ ꓢꓴ ꓠꓽ ꓠꓲ ꓢꓯꓼ ꓟꓬ ꓟꓽ ꓟꓶˍ ꓢꓲ ꓢꓯꓼ ꓟꓬ ꓬꓰ ꓢꓴ ꓕꓲ ꓣꓳ ꓟ ꓠꓽ ꓢꓯꓼ ꓟꓬ ꓟꓶ ꓢꓴ ꓕꓲ ꓣꓳ ꓠꓯ ꓚꓱꓹ ꓬꓰ ꓟꓽ ꓐ ꓡ ꓐꓯ ꓠꓴ ꓟ ꓔꓯ ꓔꓶ ꓕꓱ ꓡꓱ ꓐꓯ ꓖꓶ ꓕꓽ ꓠꓽ ꓠꓲ ꓣꓳ ꓤꓶꓻ ꓦꓬꓼ ꓠꓬꓲ ꓠꓯꓸꓼ ꓗꓪ ꓐꓲ ꓜꓲꓼ ꓡꓰꓳ ꓠꓲ ꓠꓴ ꓟ ꓫꓬꓹ ꓧꓪ ꓐꓴ꓿ ꓮꓽ ꓟꓬꓹ ꓧꓪ ꓗꓪ ꓢꓯꓼ ꓟꓬ ꓒꓲꓼ ꓬꓰ ꓟ ꓟꓸ ꓟꓲ ꓕꓱ ꓟ ꓔꓯ ꓟꓳꓸ ꓕꓱ ꓡꓱ ꓕꓲ ꓘꓶꓽ ꓐꓯ ꓕꓽ ꓠꓽ ꓠꓴ ꓮꓽ ꓠꓴ ꓠꓲ ꓠꓬꓲ ꓣꓳ ꓐꓴ ꓔꓯ ꓠꓽ ꓘꓳꓼ ꓤ ꓬꓰ ꓡꓳ ꓫꓬ ꓟ ꓖꓳ ꓟ ꓕꓲ ꓘꓶꓽ ꓕꓱ ꓟ ꓕꓲ ꓘꓶꓽ ꓔꓯ ꓡꓯꓸ ꓔꓯ ꓔꓯ ꓗ ꓡ ꓕꓽ ꓣꓳ ꓠꓽ ꓮ ꓡꓲ ꓬꓰ ꓟꓽ ꓬꓰ ꓗ ꓬꓰ ꓳ ꓡꓰ ꓡ ꓐꓯ ꓬꓲ ꓟꓶꓽ ꓗꓪ ꓠꓽ ꓠꓲ ꓚꓱꓹ ꓬꓰ ꓢꓴ ꓠꓽ ꓠꓲ ꓢꓯꓼ ꓟꓬ ꓟꓽ ꓟꓶ ꓢꓲ ꓢꓯꓼ ꓟꓬ ꓬꓰ ꓢꓴ ꓕꓲ ꓢꓯꓼ ꓟꓬ ꓟꓶ ꓢꓴ ꓕꓲ ꓣꓳ ꓠꓽ ꓠꓲ ꓚꓱꓹ ꓬꓰ ꓟꓽ ꓐ ꓡ ꓕꓱ ꓟ ꓠꓽ ꓠꓲ ꓬꓲ ꓘꓶꓽ ꓢꓰꓼ ꓓꓴ ꓔꓲ ꓥꓳ꓿ ꓖꓳ ꓟ ꓑꓶꓸ ꓓꓴ ꓠꓲ ꓮ ꓣꓳ ꓤ ꓢꓯꓼ ꓟꓬ ꓕꓳ ꓶ ꓗꓪ ꓟꓲ ꓐꓳ ꓔ ꓢꓴ ꓡꓰ ꓓꓴꓽ ꓙꓳ ꓫꓬ ꓠꓴ ꓫꓸ ꓕꓱ ꓟ ꓗꓪ ꓤ ꓟꓽ ꓤ ꓠꓲ ꓠꓴ ꓟ ꓫꓬꓹ ꓧꓪ ꓐꓴ ꓢꓴ ꓐꓱ ꓶ ꓙꓲ ꓖꓴ ꓙꓳ ꓫꓵꓽ ꓞ ꓐꓳ ꓡꓰ ꓐꓰ ꓛꓵꓽ ꓟ ꓐꓯ ꓘꓶ ꓡꓰ ꓐꓯ ꓪ ꓡꓰ ꓝꓲ ꓐꓯ ꓟ ꓪꓴ-ꓢ ꓐꓯ ꓘꓶ ꓗꓪ ꓐꓰ ꓟꓸ ꓖꓶ ꓙꓲˍ ꓟ ꓬꓰˍ ꓟ ꓟꓵꓽ ꓬꓰˍ ꓟ ꓘꓴ ꓠꓯꓸꓼ ꓗꓪ ꓤ ꓟꓽ ꓤ ꓠꓲ ꓠꓴ ꓟ ꓫꓬꓹ ꓧꓪ ꓐꓴ ꓥ ꓟꓷꓽ ꓠꓷꓹ ꓔꓯ ꓮꓽ ꓘꓶꓸ ꓙ ꓟꓳ ꓠꓬ ꓮ ꓟꓶ ꓠꓽ ꓠꓲ ꓕꓱ ꓡꓱ ꓖꓳ ꓑꓳꓸ ꓠꓽ ꓠꓲ ꓠꓴ ꓮ ꓡꓲ ꓫꓵꓽ ꓬꓰ ꓡꓰ ꓬꓰ ꓢꓴ ꓔꓯ ꓟꓸ ꓪꓴꓽ ꓠꓽ ꓟ ꓐꓱ ꓠꓴ ꓙꓵꓽ ꓪ ꓟꓽ ꓙꓳ꓿ ꓪꓴꓸ ꓟ ꓑꓶꓸ ꓓꓴ ꓥ ꓠꓽ ꓠꓲ ꓪꓴꓸ ꓡꓰ ꓐꓯ ꓢꓲ ꓠꓲ ꓡꓯꓼ ꓫꓵ ꓤ ꓟꓳ ꓠꓬ ꓥ꓿ ꓖꓳ ꓟ ꓑꓶꓸ ꓓꓴ ꓮꓽ ꓙꓵ ꓢꓴ ꓖꓶ ꓤ ꓟꓳ ꓢꓲ ꓪꓴ-ꓢ ꓡꓰ ꓖꓶ ꓡ ꓟ ꓡꓯꓼ ꓫꓴ ꓕꓱ ꓟ ꓔꓯ ꓘꓳ ꓣꓴ ꓡꓯ꓿ ꓪꓴꓸ ꓔ ꓠꓽ ꓠꓲ ꓪꓴ-ꓢ ꓡꓰ ꓙꓽ ꓖꓶ ꓔ ꓟ ꓦꓲ ꓟ ꓗꓪ ꓟꓽ ꓓꓵꓽ ꓬꓰ ꓠꓹ ꓟ ꓐꓱ ꓗꓹ ꓔ ꓓꓴ ꓟꓽ ꓗꓷ ꓡꓰ ꓠꓹ ꓟ ꓐꓱ ꓠꓬ ꓣꓳ ꓐꓴ ꓮ ꓡꓲ ꓕꓲ ꓣꓳ ꓟ ꓥ ꓟꓲ ꓣꓳ ꓢꓲ ꓤ ꓠꓲꓹ ꓤ ꓔꓯ ꓡꓯꓼ ꓫꓵ ꓧꓪ ꓠꓬꓲ ꓟꓲ ꓠꓬꓲ ꓢꓲ ꓙꓲ-ꓢꓴ ꓪꓽ ꓟ ꓘꓴ ꓠꓯꓸꓼ ꓗꓪ ꓞꓳ ꓙꓳ ꓢꓲ ꓠꓬꓲ ꓢꓯꓼ ꓟꓬ ꯊꓳ ꓗꓪ ꓪꓴ-ꓢ ꓬꓲ ꓮ ꓣꓳ ꓤ ꓢꓯꓼ ꓟꓬ ꯊꓳ ꓗꓪ ꓟꓬꓱ ꓐꓳ ꓔ ꓢꓴ ꓓꓵꓽ ꓬꓰ ꓪ ꓥ ꓐꓯˍ ꓟ ꓡꓰ ꓐꓰ ꓠꓴ ꓥꓪ ꓤ ꓟꓳ ꓢꓲ ꓠꓬꓲ ꓡꓯꓼ ꓫꓵ ꓕꓲ ꓡꓴꓸ ꓙꓽ ꓖꓶ ꓡꓯ꓿ ꓟꓸ ꓟꓲ ꓐꓱ ꓪꓽ ꓘꓪ ꓠꓲ ꓐꓹ ꓐ ꓪꓴ-ꓢ ꓠꓴ ꓔꓯ ꓫꓸ ꓟ ꓡꓳ꓿ ꓥꓪ ꓠꓴ ꓤꓶꓻ ꓦꓬꓼ ꓠꓬꓲ ꓠꓯꓸꓼ ꓗꓪ ꓤ ꓟꓳ ꓠ ꓔ ꓟ ꓮꓽ ꓟꓬꓹ ꓫꓵꓽ ꓙꓳ꓿ ꓥꓪ ꓠꓴ ꓤ ꓟꓳ ꓟꓽ ꓑꓲꓸ ꓫꓵꓽ ꓥ ꓟꓲ ꓮꓽ ꓟꓬꓹ ꓙꓳ ꓟ ꓑꓶꓸ ꓓꓴ ꓠꓲꓹ ꓟꓲ ꓥꓪ ꓠꓴ ꓗꓳꓸ ꓑꓳꓸ ꓔ ꓑꓳꓸ ꓕꓱ ꓐꓯ ꓕꓽ ꓕꓱ ꓖꓴ ꓟꓽ ꓓ꓿ ꓖꓳ ꓡꓱ ꓥ ꓟꓲ ꓬꓰ ꓧꓳꓽ ꓧꓪꓽ ꓪꓴ-ꓢ ꓠꓴ ꓚꓵ ꓘꓶꓽ ꓕꓱ ꓟ ꓑꓶꓸ ꓓꓴ ꓠꓬꓲ ꓥꓪ ꓠꓴ ꓠꓲꓹ ꓟ ꓔꓯ ꓔꓳꓹ ꓠꓷꓼ ꓖꓶ ꓡꓯ꓿ ꓖꓳ ꓡꓱ ꓢꓲ ꓠꓬꓲ ꓣꓱꓽ ꓬꓯꓼ ꓟ ꓝꓲꓸ ꓗꓪ ꓟꓲꓽ ꓟꓸ ꓖꓶ ꓡꓯ꓿ ꓙꓲ ꓖꓴ ꓙꓳ ꓟ ꓐꓯ ꓘꓶꓽ ꓒꓬꓱꓼ ꓡ ꓝꓲ ꓟꓽ ꓟꓲ ꓡꓲ ꓠꓹ ꓟ ꓐꓱ ꓶ ꓠꓴ ꓶꓼ ꓥꓳ ꓙꓱ ꓖꓶ ꓫꓸ ꓟꓳ ꓬꓰ-ꓢꓴ ꓟꓬꓱ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿